ꓫꓸ ꓟꓳ ꓑꓮꓲ ꓗꓪ ꓮꓽ ꓙꓵ ꓢꓴ ꓧꓪ ꓧꓪ꓿ ꓠꓬꓲ ꓟꓲ ꓪꓴ-ꓢ ꓡꓰ ꓣꓳ ꓔꓯ ꓢꓯꓸ ꓔꓬ ꓝꓲˍ ꓟ ꓑꓶꓸ ꓓꓴ ꓕꓱ ꓡꓱ ꓜꓲꓼ ꓡꓯꓽ ꓘꓳ ꓢꓲ ꓕꓲ ꓠꓲꓹ ꓕꓲ ꓪꓺꓼ ꓗꓹ ꓛꓲˍ ꓟ ꓑꓮꓲ ꓪꓴ-ꓢ ꓔꓯ ꓫꓱꓸ ꓖꓶ ꓜꓲꓼ ꓓꓴ ꓑꓮꓲ ꓕꓱ ꓡꓱ ꓬꓰ ꓪˍ ꓟ ꓑꓶꓸ ꓓꓴ ꓪꓴ-ꓢ ꓔꓯ ꓫꓸ ꓟꓳ ꓐꓰ ꓐꓯ ꓙꓲꓽ ꓙꓳˍ ꓟ ꓥ ꓡꓳ꓿ ꓠꓬꓲ ꓟꓲ ꓙꓻ ꓡꓯꓽ ꓘꓳ ꓠꓲꓹ ꓫꓸ ꓟ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓸ ꓟ ꓠꓬ ꓫꓸ ꓟꓳ ꓑꓮꓲ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓫꓸ ꓟꓳ ꓑꓮꓲ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓟꓴꓽ ꓖꓪ 91 ꓕꓱ 1 ꓝꓲꓸ ꓗꓪ ꓐꓰ 7 ꓝꓲꓸ ꓗꓪ ꓛꓲ ꓵˍ ꓠꓲ꓿ ꓟꓴꓽ ꓖꓪ 91 ꓕꓱ 1 ꓝꓲꓸ 7 ꓝꓲꓸ꓿ ꓟꓳꓻ ꓡꓳꓹ ꓬꓰ ꓢꓴ ꓬꓲ ꓛꓬ ꓗꓴꓸ ꓗꓪ ꓔꓬ ꓢꓲ ꓮꓸ ꓫꓵˍ ꓟꓲ ꓬꓰ ꓐ ꓡ ꓢꓴ ꓬꓲ ꓶꓻ ꓥꓳꓽ ꓠꓯꓸ ꓗꓪ ꓔꓬ ꓢꓴ ꓠꓬ ꓬꓲꓼ ꓧꓳꓽ ꓧꓪꓽ ꓔꓯ ꓠꓴ ꓠꓬ ꓥꓪ ꓫꓸ ꓑꓬ ꓖꓴˍ ꓐꓰ ꓥꓪ ꓧꓪꓸ ꓒꓱ ꓥꓪ ꓦ ꓡꓱ ꓖꓴ ꓪꓴ-ꓢ ꓥꓳ ꓐꓯˍ ꓥꓳ꓿ ꓮ ꓡꓲꓳ ꓐꓯ ꓠꓬ ꓬꓲ ꓡꓰ ꓚꓵ ꓔ ꓟ ꓪ ꓐꓰ ꓥꓶˍ ꓟ ꓠꓻ ꓓꓱꓽ ꓠꓻ ꓧꓶ ꓗꓪ ꓐꓰ ꓠꓴ ꓔꓯ ꓚꓬꓴ ꓓꓳ ꓡ ꓥꓳ꓿ ꓬꓲ ꓓꓳ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓳ ꓡꓯꓼ ꓠꓯꓸ ꓘꓪ ꓠꓴ ꓫ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓚꓬ ꓠꓲꓹˍ ꓐꓰ ꓔ ꓙ ꓓꓴ ꓥ ꓡꓳ꓿ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓠꓯ ꓞꓲꓹ ꓟ ꓗꓪ ꓠꓯ ꓔꓬ ꓟ ꓠꓻ ꓓꓱꓽ ꓠꓻ ꓧꓶ ꓔꓯˍ ꓟꓲ ꓠꓴ ꓛꓵꓸ ꓟꓽ ꓛꓵ꓿ ꓟꓳꓼ ꓡꓳ ꓕꓯ ꓟ ꓐꓬ ꓡꓰ ꓓꓴ ꓔꓯˍ ꓟꓲ ꓠꓴ ꓙꓳ ꓟꓽ ꓛꓵ꓿ ꓠꓴ ꓖꓽ ꓙꓬ ꓗꓪ ꓞꓳ ꓤ ꓕꓲ ꓔꓴ ꓐꓱꓽ ꓙꓰ ꓢꓲ ꓠꓴ ꓡꓯꓼ ꓙ ꓗꓪ ꓡꓽ ꓞꓳ ꓕꓲ ꓟꓶꓽ ꓓꓳꓽ ꓡꓰˍ ꓟꓲ ꓠꓴ ꓠꓽ ꓮ ꓡꓲ ꓟꓽ ꓗꓷ ꓡꓰ꓿ ꓫꓸ ꓟꓴ ꓑꓮꓲ ꓮꓸ ꓫꓵ ꓪꓴꓸ ꓠꓬꓲ ꓫꓸ ꓟꓴ ꓠ ꓗꓹ ꓡ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓬꓲ ꓪꓴꓸ ꓕꓲ ꓘꓶꓽ ꓗꓪ ꓠꓬ ꓠꓻ ꓫꓵꓽ ꓠꓻ ꓙꓵꓽ ꓗꓪ ꓐꓰ ꓪꓴ-ꓢ ꓡꓰ ꓣꓳ ꓔꓯ ꓚꓬꓴ ꓙ ꓟ ꓑꓶꓸ ꓓꓴ ꓫꓸ ꓟꓴ꓿ ꓮ ꓡꓲꓳ ꓐꓯ ꓠꓬ ꓟꓴꓽ ꓖꓪ 91 ꓕꓱ 1 ꓝꓲꓸ ꓗꓪ ꓐꓰ 7 ꓝꓲꓸ ꓗꓪ ꓛꓲ ꓡꓳꓸ ꓠꓬ ꓕꓯ ꓮ ꓡꓲꓳ ꓫꓵꓽ ꓠꓻ ꓫꓵ ꓗꓪ ꓐꓰ ꓥ ꓟꓲ ꓠꓴ ꓔꓯ ꓟꓽ ꓗꓷ ꓡꓰ ꓠꓹ ꓟ ꓗꓷ ꓡꓰˍ ꓥ ꓟꓲ ꓡꓳꓻ ꓡꓳ ꓤ ꓗꓷ ꓡꓰ ꓠꓹ ꓟ ꓠꓴ ꓔꓯ ꓪꓴ-ꓢ ꓬꓰ ꓙ ꓥꓳ ꓐꓰ ꓬꓲ ꓙ ꓟꓳ ꓘꓶꓽ ꓙꓳˍ ꓟ ꓠꓬ ꓠꓬꓲꓸ ꓟꓲ ꓣꓳ ꓕꓱ ꓗꓪ ꓑꓮꓲ ꓗꓪ ꓜꓲꓼ ꓞꓹ ꓢꓴ ꓮꓽ ꓙꓵ ꓥ ꓡꓳ꓿ ꓥꓪ ꓠꓴꓽ ꓖꓶ ꓘꓳ-ꓪꓲ ꓠꓬ ꓠꓬꓲꓽ ꓧꓪꓸ ꓛꓲ ꓠꓻ ꓗꓷ ꓪ꓿ ꓘꓳ-ꓪꓲ ꓐꓯˍ ꓟ ꓐꓵꓽ ꓟꓵ ꓠꓻ ꓫꓵꓽ ꓐꓯˍ ꓟ ꓠꓬ ꓠꓬꓲꓽ ꓧꓪꓸ ꓛꓲ ꓠꓻ ꓗꓷꓳ꓿ ꓳ ꓡꓱ ꓥ ꓟꓲ ꓡꓳ ꓡꓳ ꓤ ꓓꓳꓽ ꓡꓰ ꓓꓳꓽ ꓟꓽ ꓖꓰ꓿ ꓳ ꓡꓱ ꓟꓯꓼ ꓟꓯꓼ ꓟꓶ ꓟꓯꓼ ꓔꓯꓼ ꓔꓯꓼ ꓟꓶ ꓔꓯꓼ ꓔ ꓕꓲ ꓫꓵꓽ ꓟ ꓠꓻ ꓡ ꓐꓷ꓿ ꓳ ꓟ ꓠꓬ ꓪꓴ-ꓢ ꓡꓰ ꓣꓳ ꓔꓯ ꓚꓬꓴ ꓙ ꓟ ꓔ ꓙ ꓟ ꓬꓲ ꓓꓴ ꓡꓯꓼ ꓠꓯꓸ ꓘꓪ ꓔꓬ ꓟ ꓗꓴꓸ ꓑꓶꓸ ꓓꓴ ꓪꓴ-ꓢ ꓡꓰ ꓡꓳꓹ ꓡꓳꓹ ꓤ ꓟꓽ ꓗꓴꓸ ꓟꓽ ꓓ ꓟꓲ ꓕꓱ ꓡꓱ ꓗꓳꓸ ꓙꓰ ꓢ ꓟ ꓥ ꓐꓷ ꓥ꓿ ꓠꓱꓸ ꓐꓯꓼ ꓕꓲ ꓟꓵꓽ ꓟꓵꓽ ꓗꓪ ꓠꓬ ꓐꓵꓽ ꓟꓵ ꓠꓻ ꓫꓵꓽ ꓕꓱ ꓟ ꓡꓰ ꓫꓵꓻ ꓖꓴˍ ꓟ ꓐꓯ ꓡꓰ ꓐꓯ ꓖꓴ ꓟꓽ ꓓ꓿ ꓖꓳ ꓡꓱ ꓥ ꓟꓲ ꓠꓬꓲꓸ ꓟꓲ ꓣꓳ ꓔꓯ ꓪꓴ-ꓢ ꓡꓰ ꓟꓽ ꓫꓵꓻ ꓟꓽ ꓠ ꓢꓯꓸ ꓔꓬ ꓝꓲ ꓢꓲ ꓠꓲ ꓠꓬꓲꓸ ꓟꓲ ꓬꓲ ꓔꓯ ꓫꓸ ꓟꓴˍ ꓟ ꓑꓮꓲ ꓬꓰ ꓠꓹ ꓟ ꓐꓱ ꓶ ꓦꓬꓼ ꓠꓬꓲ ꓬꓲ ꓙꓵꓹ ꓖꓶ ꓡ ꓠꓬꓲ ꓪꓴ-ꓢ ꓔꓯ ꓠꓬ ꓮꓸ ꓓꓲꓽ ꓐꓰ ꓮꓸ ꓓꓲꓽ ꓫꓸ ꓟꓴ ꓐꓯ ꓠ ꓗꓹ ꓫꓵꓽ ꓥ ꓪ꓿ ꓘꓳ-ꓪꓲ ꓟ ꓠꓻ ꓢꓲ ꓠꓲ ꓫꓵꓻ ꓡ ꓚꓰꓼ ꓥꓳ ꓐꓯ ꓠꓬ ꓕꓱ ꓗꓪ ꓢꓷꓸ ꓢꓶꓽ ꓡꓳ ꓢꓶꓽ ꓖꓶ ꓟꓽ ꓟꓳꓻ ꓡ꓾ ꓑꓮꓲ ꓗꓪ ꓖꓶ ꓜꓲꓼ ꓟꓽ ꓪ ꓡ꓾ ꓪꓴ-ꓢ ꓔꓯ ꓫꓸ ꓟꓴˍ ꓟ ꓜꓲꓼ ꓓꓴ ꓘꓴ ꓜꓲ ꓞꓳ ꓐꓴ ꓐꓬ ꓟꓲ ꓔ ꓟꓽ ꓪ ꓡ꓾ ꓒ-ꓣ-ꓓꓲ ꓗꓪ ꓗꓪ ꓗꓳ ꓐꓯ ꓠꓲ ꓪꓴꓽ ꓧꓶ ꓠꓽ ꓢꓲ ꓠꓬꓹ ꓗꓹ ꓠꓬꓹ ꓟ ꓓꓰꓽ ꓥ ꓪ꓾ ꓔꓬ ꓟ ꓓꓰꓽ ꓥꓳ꓿ ꓖꓳ ꓡꓱ ꓥ ꓟꓲ ꓪꓴ-ꓢ ꓡꓰ ꓣꓳ ꓔꓯ ꓦꓬꓼ ꓙꓳ ꓠꓬꓲ ꓙꓳ ꓝꓲ ꓢꓲ ꓠꓲ ꓠꓻ ꓫꓵꓽ ꓠꓻ ꓙꓽ ꓙꓲꓽ ꓗꓪ ꓐꓰ ꓚꓬꓴ ꓙ ꓡ ꓠꓬꓲ ꓪꓴ-ꓢ ꓔꓯ ꓫꓸ ꓟꓴ ꓐꓯ ꓙꓲꓽ ꓙꓳˍ ꓟ ꓥ ꓪ꓿ ꓝꓲ ꓓꓴ ꓢ ꓕꓱ ꓕꓲ ꓝꓲꓸ ꓦꓰꓼ ꓝꓲꓸ ꓗꓪ ꓡꓳꓸ ꓠꓬ ꓕꓯ ꓒꓲ-ꓕꓱˍ ꓐꓰ ꓬꓳ-ꓦ ꓢꓲꓽ ꓫꓬ ꓦꓲ ꓗꓪ ꓟꓴꓽ ꓡꓳ ꓗꓸ ꓠꓯꓸ ꓢ ꓙꓵꓽ ꓟ ꓪꓽ ꓘꓴ ꓜꓲꓼ ꓓꓴ ꓙꓵꓹ ꓗꓪ ꓙꓰ ꓔꓬ ꓕꓯ ꓐꓬꓽˍ ꓟ ꓗꓹ ꓘꓶꓽ ꓗꓪ ꓦꓵꓻ ꓕꓯ ꓡꓰ ꓛꓲ ꓫꓳꓸ ꓢꓴ ꓕꓲ ꓣꓳ ꓔꓬ ꓥ꓿ ꓬꓰ-ꓢꓴ ꓙꓲ-ꓢꓴ ꓟꓲ ꓗꓪ ꓐꓰ ꓛꓲ ꓫꓳꓸ ꓔꓯ ꓓꓻ ꓡꓰ ꓝꓸ ꓕꓯ ꓛꓲ ꓫꓳꓸ ꓖꓳ ꓟ ꓗꓹ ꓛꓲ ꓢꓲ ꓠꓲ ꓒꓲ-ꓕꓱˍ ꓐꓰ ꓬꓳ-ꓦˍ ꓐꓰ ꓕꓲ ꓛꓳꓺ ꓪꓴ-ꓢ ꓔꓯ ꓫꓸ ꓟꓴ ꓜꓲꓼ ꓓꓴ ꓗꓪ ꓪꓽ ꓘꓴ ꓬꓲꓼ ꓗꓪ ꓙꓰˍ꓿ ꓠꓬꓲꓸ ꓟꓲ ꓕꓱ ꓗꓪ ꓣꓳꓽ ꓥ ꓟꓲ ꓬꓲ ꓫꓵꓹ ꓙꓵꓽ ꓢꓯꓼ ꓕꓵꓼ ꓢꓯꓼ ꓩꓴ ꓢꓲ ꓠꓲ ꓪꓽ ꓘꓴ ꓬꓲꓼ ꓗꓪ ꓜꓲꓼ ꓡ ꓟ ꓟꓬꓽ ꓙꓵꓽ ꓛꓬꓻ ꓬꓲ ꓢꓲ ꓠꓲ ꓪꓽ ꓘꓴ ꓬꓲꓼ ꓗꓪ ꓡ ꓟ ꓪꓴꓸ ꓟ ꓪꓴ-ꓢ ꓔꓯ ꓪꓴꓸ ꓓꓵ ꓕꓵꓼˍ ꓟ ꓐꓰ ꓬꓲ ꓔꓯ ꓫꓸ ꓟꓴˍ ꓟ ꓥ ꓡꓳ꓿ ꓬꓲ ꓔꓯ ꓫꓸ ꓟꓴ ꓠꓲꓽ ꓑꓶꓸ ꓓꓴ ꓕꓱ ꓗꓪ ꓣꓱꓽ ꓙ ꓟꓳ ꓙ ꓢꓴ ꓮꓽ ꓙꓵ ꓥ ꓟꓲ ꓪꓴ-ꓢ ꓡꓰ ꓥꓪ ꓔꓯ ꓢꓯꓸ ꓕꓯ ꓝꓸ ꓟ ꓑꓶꓸ ꓓꓴ ꓫꓸ ꓟꓴ ꓐꓯˍ ꓟ ꓠꓻ ꓓꓴ ꓗꓪ ꓐꓰ ꓚꓬꓴ ꓙ ꓡ ꓠꓬꓲ ꓫꓸ ꓟꓴ ꓐꓯˍ ꓟ ꓣꓳ ꓬꓲ ꓔꓯ ꓫꓱꓸ ꓖꓶ ꓬꓲ ꓐꓯ ꓘꓶ ꓠ ꓠꓹ ꓬꓲ ꓔꓯ ꓟꓲ ꓓꓴꓽ ꓖꓶˍ ꓟ ꓥ ꓪ ꓐꓰ ꓕꓲ ꓘꓶꓽ ꓕꓱ ꓗꓪ ꓥ꓿ ꓠꓬꓲ ꓘꓶꓻ ꓕꓲ ꓘꓶ ꓜꓻ ꓫꓵꓽ ꓜꓻ ꓙꓵꓽ ꓫꓸ ꓟꓶˍ ꓠꓬꓲ ꓪꓴ-ꓢ ꓔꓯ ꓫꓸ ꓟꓴ ꓐꓰ ꓐꓯ ꓠꓲꓹ ꓫꓸ ꓟ ꓥ ꓪ꓿ ꓟꓴ ꓖꓪ ꓛꓳ ꓞꓲ ꓥꓪ ꓕꓱ ꓗꓴ ꓝꓲꓸ ꓞꓲ ꓝꓲꓸ꓾ ꓟꓴ ꓖꓪ ꓛꓳ ꓞꓲ ꓥꓪ ꓕꓱ ꓗꓴ ꓝꓲꓸ ꓞꓲ ꓝꓲꓸ ꓞꓲ ꓕꓲ ꓝꓲꓸ꓿ ꓠꓴ ꓠꓬ ꓟꓲ ꓠꓯ ꓔꓯ ꓬꓲꓻ ꓙꓬ ꓡꓰ ꓒ ꓡꓰ ꓝꓲ ꓢꓲ ꓟꓵꓽ ꓔꓯ ꓙꓵꓻ ꓡ ꓝꓲꓳ꓿ ꓪꓴ-ꓢ ꓠꓴ ꓠꓯ ꓬꓰ ꓗꓪ ꓠꓬ ꓬꓲꓻ ꓙꓬ ꓒ ꓐꓲ ꓓꓯꓹ ꓡꓳ꓿ ꓟꓲ ꓠꓯ ꓔꓯ ꓠꓴ ꓡꓰ ꓙꓵꓻ ꓡ ꓝꓲ ꓢꓲ ꓜꓽ ꓪꓴꓽ ꓡꓳ ꓪꓴꓽ ꓣꓱꓻ ꓡ ꓝꓲˍ ꓡꓳ꓿ ꓡꓽ ꓘꓶꓽ ꓟꓽ ꓚꓱꓹ ꓔꓯ ꓠꓴ ꓡꓰ ꓬꓲꓻ ꓙꓬ ꓑ ꓐꓲ ꓧꓳꓽ ꓖꓶˍ ꓡꓳ꓿ ꓟꓽ ꓔ ꓟ ꓦ ꓟꓬꓽ ꓟꓲ ꓟꓶꓽ ꓦ ꓒꓽ ꓡꓰ ꓝꓲ ꓢꓲ ꓠꓴ ꓡꓰ ꓣꓱꓽ ꓫꓵꓽ ꓣꓱꓽ ꓙꓱꓽ ꓣꓱꓽ ꓡ ꓝꓸ ꓡꓳ꓿ ꓠꓴ ꓡꓰ ꓶꓼ ꓤ ꓫꓱꓹ ꓤ ꓖꓶ ꓡ ꓠꓬꓲ ꓤ ꓪꓴꓽ ꓡꓳ ꓪꓴꓽ ꓮꓽ ꓟꓬꓹ ꓫ ꓟꓶꓳ꓿ ꓠꓴ ꓖꓽ ꓡꓰ ꓗꓪˍ ꓟꓲ ꓐꓳ ꓶ ꓐꓲ ꓡꓰꓳ꓿ ꓠꓬꓲꓸ ꓟꓲ ꓔꓶ ꓤ ꓔꓶ ꓓꓳꓽˍ ꓟ ꓮ ꓟꓶ ꓡꓳ ꓒꓱ ꓗꓪ ꓔꓬ ꓢꓴ ꓠꓬ ꓦ ꓟꓲ ꓟꓽ ꓘꓪ ꓠꓬꓲ ꓟꓳꓼˍ ꓟꓲ ꓟꓽ ꓟꓳꓼ ꓠꓬꓲ ꓦ ꓟꓲˍ ꓟꓲ ꓟꓽ ꓬꓰ꓿ ꓖꓳ ꓡꓱ ꓥ ꓟꓲ ꓞꓳ ꓐꓴ ꓦꓲ ꓗꓪ ꓙꓳ ꓒ ꓦꓲ ꓗꓪ ꓕꓲ ꓠꓬꓲ ꓡꓰ ꓕꓲ ꓠꓬꓲ ꓟꓶꓽ ꓞ ꓡꓰ ꓟꓽ ꓞ ꓟꓶꓽ ꓦ ꓡꓰ ꓟꓽ ꓒ ꓧꓪ ꓤ ꓔꓬ ꓟꓽ ꓥ꓿ ꓪꓴꓸ ꓡꓰ ꓧꓪ ꓢꓲ ꓠꓲ ꓦ ꓐ ꓕꓲ ꓟ ꓞꓰꓹ ꓠꓬ ꓒꓴ ꓟꓶ ꓡ ꓒꓴ ꓪ ꓡ ꓙꓵꓻ ꓔꓲ ꓗꓪ ꓙꓳ ꓬꓲ ꓪꓽ ꓠꓲ ꓬꓲꓻ ꓔ ꓟ ꓗꓪ ꓔꓶ ꓔ ꓟ ꓗꓪ ꓬꓲꓻ ꓔ ꓟ ꓗꓪ ꓮꓸ ꓫꓵ ꓠꓵˍ ꓡ ꓬꓲ ꓠꓲꓹ ꓛꓵ ꓠꓵˍ ꓡ ꓟꓲ ꓡꓰˍ ꓟ ꓠꓵˍ ꓡ ꓢ ꓢ ꓢꓲ ꓡꓰ ꓗ ꓣꓳ ꓦ ꓟꓲ ꓬꓲꓻ ꓥꓳ ꓐꓯ ꓠꓬ ꓕꓲ ꓠꓬ ꓕꓲ ꓒꓵꓽ ꓠꓬ ꓬꓲꓻ ꓫꓸ ꓥ ꓪ ꓡ ꓫꓸ ꓥ꓿ ꓮ ꓡꓲꓳ ꓐꓯ ꓠꓬ ꓜꓻ ꓔꓶꓸ ꓠꓬ ꓜꓻ ꓕꓲ ꓫꓵꓽ ꓡꓰ ꓥꓳ꓾ ꓘꓶꓽ ꓫꓬ ꓔꓶꓸ ꓠꓬ ꓘꓶꓽ ꓫꓬ ꓥꓳ꓿ ꓖꓳ ꓡꓱ ꓥ ꓟꓲ ꓠꓬꓲꓸ ꓟꓲ ꓒꓴ ꓧꓪ ꓢꓲ ꓠꓲ ꓡꓳ ꓒꓱ ꓗꓪ ꓒꓴ ꓧꓪ ꓢꓲ ꓠꓲ ꓞꓳ ꓐꓳ ꓦꓲ ꓗꓪ ꓙꓳ ꓒ ꓦꓲ ꓗꓪ ꓦ ꓐ ꓕꓲ ꓟ ꓞꓰꓹ ꓕꓲ ꓟ ꓒꓴ ꓣꓴꓽ ꓠꓬꓲ ꓕꓲ ꓖ ꓕꓱ ꓡꓱ ꓫꓵꓽ ꓦꓬꓼ ꓠꓬꓲ ꓗꓳꓸ ꓪ ꓝꓲˍ ꓟ ꓠꓽ ꓮꓽ ꓘꓶꓸ ꓫꓸ ꓟꓴ ꓐꓯ ꓙꓲꓽ ꓙꓳˍ꓿ ꓠꓯꓼ ꓠꓯꓼ ꓪꓴꓻ ꓡꓰ ꓙꓳˍ ꓪ꓿ ꓦ ꓐ ꓕꓲ ꓟ ꓪꓴꓻ ꓡꓰ ꓠꓲ ꓙꓳˍ ꓪ꓿ ꓣꓳ ꓠꓲꓹ ꓬꓲꓻ ꓔ ꓟ ꓣꓳ ꓔꓶ ꓔ ꓟ ꓠꓽ ꓬꓲ ꓟꓲ ꓝꓲꓸ ꓟꓽ ꓥ ꓕꓽ ꓠꓽ ꓟꓽ ꓟꓲ ꓡ ꓟ ꓕꓲ ꓘꓳꓽ ꓟꓽ ꓢꓲ ꓕꓲ ꓟꓶˍ꓿ ꓖꓳ ꓡꓱ ꓥ ꓟꓲ ꓡꓳ ꓒꓱ ꓗꓪ ꓒꓴ ꓧꓪ ꓡꓳ ꓡꓳ ꓧꓪ ꓪ ꓢꓲ ꓠꓲ ꓦ ꓐ ꓕꓲ ꓟ ꓡꓰ ꓕꓲ ꓟ ꓒꓴ ꓓꓵꓽ ꓡ ꓮꓸ ꓫꓵ ꓤ ꓠꓲꓹ ꓫꓸ ꓡ꓾ ꓮꓽ ꓠꓳꓸ ꓤ ꓠꓲꓹ ꓫꓸ ꓡ꓾ ꓮꓽ ꓑꓴ ꓤ ꓠꓲꓹ ꓫꓸ ꓡ꓾ ꓮꓸ ꓒꓵꓽ ꓤ ꓠꓲꓹ ꓫꓸ ꓡ꓾ ꓢ ꓢꓯꓸ ꓡꓰ ꓚꓲꓸ ꓟꓽ ꓓꓳ ꓓꓳ ꓪꓴꓻ ꓤ ꓕꓲ ꓖ ꓕꓱ ꓡꓱ ꓫꓵꓽ ꓦꓬꓼ ꓠꓬꓲ ꓠꓽ ꓮ ꓑꓹ ꓬꓯꓼ ꓦꓬꓼ ꓠꓬꓲ ꓗꓪ ꓟꓽ ꓙꓳ ꓟ꓿ ꓮ ꓟꓶ ꓣꓳ ꓦꓬꓼ ꓠꓬꓲ ꓗꓪ ꓢꓲ ꓪꓴ-ꓢ ꓡꓰ ꓗꓹ ꓛꓲˍ ꓟ ꓦꓬꓼ ꓠꓬꓲ ꓟꓶꓽ ꓦ ꓒꓽ ꓡꓰ ꓪꓴꓸ ꓓꓵ ꓠꓽ꓾ ꓟꓶꓽ ꓞ ꓞ ꓡꓰ ꓪꓴꓸ ꓓꓵ ꓠꓽ꓾ ꓟꓶꓽ ꓦ ꓡꓰ ꓒꓽ ꓟꓽ ꓛꓲ꓾ ꓟꓶꓽ ꓞ ꓡꓰ ꓞ ꓟꓽ ꓛꓲ꓿ ꓪꓴ-ꓢ ꓡꓰ ꓣꓳ ꓔꓯ ꓕꓱ ꓡꓱ ꓫꓵꓽ ꓦꓬꓼ ꓠꓬꓲ ꓗꓳꓸ ꓝꓸ ꓟꓽ ꓑꓶꓸ ꓓꓴ ꓮꓽ ꓠꓱ ꓟꓲꓽ ꓬꓲꓻ ꓡꓳꓸ ꓬꓰ ꓢꓴ ꓠꓬ ꓮꓸ ꓓꓲꓽ ꓪꓴꓽ ꓘꓶꓽ ꓢꓲ ꓠꓯꓼ ꓠꓯꓼ ꓗꓪ ꓐꓰ ꓟꓶꓽ ꓘꓶꓽ ꓓꓶ ꓬꓰ ꓥ꓿ ꓖꓳ ꓡꓱ ꓟ ꓕꓯꓽ ꓢꓲ ꓗꓪ ꓮ ꓟꓶ ꓣꓳꓽ ꓜꓶꓻ ꓣꓳꓽ ꓦꓬꓼ ꓠꓬꓲ ꓗꓪ ꓠꓬ ꓢ ꓢꓸ ꓐꓰ ꓮꓸ ꓒꓵꓽ ꓛꓬ ꓞꓷꓹ ꓡꓰ ꓞꓷꓹ꓾ ꓢꓲ ꓛꓬ ꓞꓷꓹ ꓡꓰ ꓞꓷꓹ꓾ ꓞꓷꓹ ꓠꓬꓹ ꓓꓰꓽ ꓖꓼ ꓪꓴ-ꓢ ꓡꓰ ꓕꓱ ꓕꓲ ꓜꓶꓻ ꓠꓯꓸꓼ ꓗꓪ ꓣꓳꓽ ꓔꓯ ꓗꓳꓸ ꓪ ꓝꓸ ꓟ ꓑꓶꓸ ꓓꓴ ꓮꓽ ꓠꓱ ꓢꓴ ꓕꓲ ꓧꓪꓹ ꓫꓸ ꓟꓴ ꓠꓬ ꓣꓳ ꓠꓬ ꓢ ꓧꓪꓽ ꓛꓲ ꓫꓸ ꓟꓴ ꓐꓯ ꓙꓲꓽ ꓙꓳ꓿ ꓮ ꓡꓲꓳ ꓐꓯ ꓠꓬ ꓣꓳ ꓠꓽ ꓔꓶ ꓕꓲ ꓠꓬ ꓫꓵꓽ ꓟ ꓠꓽ ꓠꓴ ꓟꓲ ꓔꓶ ꓖꓴ ꓟꓽ ꓓ꓾ ꓥꓪ ꓟꓲ ꓔꓶ ꓖꓴ ꓟꓽ ꓓ꓿ ꓖꓳ ꓡꓱ ꓥ ꓟꓲ ꓮꓽ ꓙꓵ ꓐꓲ ꓜꓲ ꓡꓰ ꓗꓪ ꓛꓲ ꓪꓴ-ꓢ ꓡꓰ ꓦ ꓐ ꓕꓲ ꓟ ꓡꓰ ꓕꓲ ꓟ ꓗꓪ ꓪꓴ-ꓢ ꓡꓰ ꓒꓴ ꓣꓴ ꓠꓬꓲ ꓕꓲ ꓖ ꓦꓬꓼ ꓠꓬꓲ ꓗꓳꓸ ꓪ ꓝꓲ ꓢꓲ ꓮꓸ ꓫꓵ ꓠꓴ ꓠꓬ ꓖꓳ ꓫꓵꓽ ꓤ ꓪ ꓝꓲˍ ꓟ ꓑꓶꓸ ꓓꓴ ꓪꓴ-ꓢ ꓔꓯ ꓫꓸ ꓟꓴ ꓟ ꓥꓪ ꓜꓶꓻ ꓗꓪ ꓥ ꓟꓲ ꓕꓲ ꓗꓹ ꓛꓲ ꓛꓲ ꓕꓱ ꓡꓱ ꓗꓳꓸ ꓪ ꓝꓲˍ ꓠꓲ ꓡꓯꓼ ꓒꓯꓹ ꓗꓪ ꓔꓱꓹ ꓠꓬꓲ ꓥ ꓟꓲ ꓬꓲ ꓠꓽ ꓓꓴ ꓟꓽ ꓙꓳ꓿ ꓟꓽ ꓥ ꓞꓳ ꓟꓶꓽ ꓦꓬꓼ ꓠꓬꓲ ꓗꓪ ꓠꓽ ꓬꓲꓻ ꓑꓵꓸ ꓘꓳꓼ ꓠꓲ ꓬꓲꓻ ꓑꓵꓸ ꓠꓽ ꓓꓴ ꓡꓰ ꓟꓶꓽ ꓞ ꓔꓶꓸ ꓠꓲ ꓮ ꓡꓴꓽ ꓟꓯꓸ ꓓꓰ ꓮ ꓡꓲ ꓡꓰ ꓟꓽ ꓥ ꓘꓶꓸ ꓪꓴꓽ ꓧꓶ ꓥ꓿ ꓳꓸ ꓟ ꓡꓰ ꓜꓽ ꓪ ꓟꓽ ꓓ꓿ ꓖꓳ ꓡꓱ ꓥ ꓟꓲ ꓠꓬꓲꓸ ꓟꓲ ꓣꓳ ꓜꓶꓻ ꓔꓯ ꓕꓱ ꓡꓱ ꓐꓰ ꓖꓶ ꓡ ꓟ ꓑꓶꓸ ꓓꓴ ꓪꓴ-ꓢ ꓔꓯ ꓫꓸ ꓟꓴ ꓫꓸ ꓟꓴ ꓐꓯˍ ꓟ ꓠꓬ ꓮ ꓕꓯ ꓥ ꓟꓲ ꓜꓲꓹ ꓜꓶꓸ ꓐꓯ ꓪ ꓡꓰ ꓠꓹ ꓟ ꓮꓽ ꓘꓶꓹ ꓣꓳ ꓚꓲˍ ꓟ ꓥ ꓪ ꓐꓰ ꓢꓯꓼ ꓖꓶ ꓠꓲꓹ ꓫꓸ ꓡꓳ꓿ ꓢ ꓘꓶꓽ ꓕꓲ ꓘꓶꓽ ꓗꓪ ꓢ ꓘꓶꓽ ꓕꓲ ꓘꓶꓽ ꓗꓪ ꓠꓬ ꓔꓬ ꓖꓴˍ ꓐꓰ ꓜꓽ ꓓꓴ ꓙꓳˍ ꓠꓬꓲ ꓫꓸ ꓟꓴ꓿ 1 ꓕꓲ-ꓟꓳ-ꓕꓲ-ꓪꓴ ꓕꓳ ꓶ 6 ꓕꓱ 7 ꓝꓲꓸ 8 ꓝꓲꓸ꓾ 1 ꓕꓲ-ꓟꓳ-ꓕꓲ-ꓪꓴ ꓕꓳ ꓶ 6 ꓕꓱ 7 ꓝꓲꓸ 8 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓟꓲ ꓠꓯ ꓗꓪ ꓣꓳ ꓮꓸ ꓫꓵ ꓟꓽ ꓔꓯꓹ ꓓꓵꓽ ꓡ꓿ ꓝꓮꓲ ꓣꓳ ꓠꓬ ꓮꓸ ꓫꓵˍ ꓟꓲ ꓔꓯꓹ ꓓꓳ ꓙꓰ ꓟꓽ ꓐ ꓡ꓿ ꓖꓳ ꓡꓱ ꓠꓬꓲ ꓜꓽ ꓓꓴˍ ꓐꓰ ꓖꓪꓽ ꓓꓴ ꓙꓳˍ ꓠꓬ ꓠꓲꓹ ꓗꓪꓽ ꓫꓵ ꓛꓲˍ ꓡꓳ ꓐꓯˍ꓿ ꓕꓱ ꓟ ꓠꓬ ꓕꓲ-ꓟꓳ-ꓕꓲ-ꓪꓴ ꓔꓯ ꓒꓳ-ꓡꓳ ꓡꓰ ꓐꓯ ꓖꓶˍ ꓟ ꓥ ꓢꓲ ꓠꓲ ꓟꓲ ꓠꓯ ꓗꓪ ꓠꓬ ꓟꓹ ꓟ ꓖꓳ ꓓꓱ ꓗꓪ ꓐꓰ ꓦꓵꓻ ꓡ ꓔꓯ ꓮꓸ ꓫꓵˍ ꓟꓲ ꓟꓽ ꓔꓯꓹ ꓓꓵꓽ ꓡ꓿ ꓕꓲ ꓗꓪ ꓐꓰ ꓓꓳ ꓙꓰˍ ꓥ ꓟꓲ ꓕꓲ ꓫꓵˍ ꓟꓲ ꓔꓯꓹ ꓓꓳ ꓙꓰ ꓟꓽ ꓐ ꓡ꓿ ꓖꓳ ꓡꓱ ꓠꓬꓲ ꓔꓬ ꓖꓴ ꓜꓽ ꓓꓴ ꓖꓪꓽ ꓓꓴ ꓙꓳˍ ꓕꓽ ꓠꓽ ꓠꓲꓹ ꓘꓪꓽ ꓫꓵ ꓛꓲˍ ꓥ ꓐꓯˍ ꓟ ꓠꓬ ꓕꓲ-ꓟꓳ-ꓕꓲ-ꓪꓴ ꓔꓯ ꓒꓳ-ꓡꓳ ꓡꓰ ꓘꓶꓸ ꓖꓶˍ ꓟ ꓟꓸ ꓟꓲ ꓥ ꓪ꓿ ꓖꓳ ꓟ ꓡꓰ ꓐꓰ ꓠꓬꓲꓸ ꓟꓲ ꓣꓳꓽ ꓥ ꓟꓲ ꓖꓳ ꓡꓱ ꓥꓳ꓿ ꓐꓶꓻ ꓬꓰ ꓦꓲ ꓫꓬꓹ ꓦ ꓟ ꓠꓬꓲ ꓐ ꓦꓲ ꓠꓬꓲꓽ ꓝꓸ ꓦꓲ ꓢ ꓝꓸ ꓦꓲ ꓫꓬꓹ ꓦ ꓟ ꓢꓳ ꓠꓲ ꓮꓸ ꓙꓰ ꓟ ꓶꓼ ꓜ ꓗꓪ ꓚꓳꓸ ꓠꓲ ꓚꓵꓹ ꓗꓷ ꓦ ꓟ ꓦꓲ ꓘꓴꓽ ꓒꓴ ꓙ ꓕꓲ ꓗ ꓢꓳ ꓠꓲ ꓫꓬꓹ ꓦ ꓟ ꓜ ꓚ ꓖꓴ ꓢꓳ ꓠꓲ ꓫꓬꓹ ꓦ ꓟ ꓠꓱ ꓫꓱ ꓖꓰ ꓖꓴ ꓕꓲ ꓫꓵꓻ ꓡꓰ ꓕꓲ ꓫꓵꓻ ꓐꓲ ꓜꓲꓼ ꓠ ꓫꓬꓹ ꓦ ꓣꓳꓽ ꓠꓽ ꓗꓪ ꓢ ꓢꓸ ꓠꓬꓹ ꓢꓲ ꓠꓲ ꓔꓬ ꓢꓲ ꓠꓲ ꓜ ꓕꓲ ꓗ ꓪꓴꓸ ꓗꓪ ꓔꓬ ꓠꓬꓲ ꓕꓲ ꓗ ꓢ ꓡ ꓫꓬꓹ ꓦ ꓘꓳꓽ ꓓꓳ ꓡ ꓐ ꓙꓳ ꓠꓬꓲ ꓕꓱ ꓡꓱ ꓕꓲ ꓖ ꓗꓪ ꓗꓪ ꓠꓬ ꓙꓬ ꓢꓯꓼ ꓒꓴ ꓓꓴ ꓙꓳ ꓠꓬꓲ ꓬꓲ ꓖꓳ ꓡꓱ ꓔ ꓟ ꓗꓪ ꓢꓳ ꓦꓲ ꓥ ꓟꓲ ꓣꓳ ꓥꓪ ꓢꓲ ꓦ ꓐ ꓕꓲ ꓟ ꓡꓰ ꓕꓲ ꓟ ꓬꓲ ꓒꓵꓽ ꓐꓶ ꓢꓲ ꓠꓬꓹ ꓔ ꓣꓳ ꓦꓲ ꓥꓳ ꓡꓯ꓿ ꓮꓽ ꓟ ꓦꓲ ꓥ ꓟꓲ ꓠꓴ ꓠꓬꓹ ꓠꓬ ꓠꓴ ꓦꓲ꓾ ꓠꓴ ꓔꓬ ꓠꓬ ꓠꓴ ꓦꓲ꓾ ꓥꓪ ꓔꓬ ꓠꓬ ꓥꓪ ꓦꓲ ꓕꓱ ꓡꓱ ꓫꓵꓽ ꓥꓳ꓿ ꓮꓸ ꓔꓳ ꓙ ꓶꓻ ꓡꓶꓽ ꓡꓶ ꓮ ꓕꓯ ꓥ ꓟꓲ ꓮꓸ ꓔꓳ ꓡꓯꓸ ꓢꓯꓼ ꓕꓱ ꓡꓱ ꓐꓬꓱꓼ ꓡꓱꓼ ꓡꓱ ꓔ ꓟ ꓟꓵꓽ ꓠꓯꓸꓼ ꓗꓪ ꓡꓳ ꓒꓱ ꓠꓯꓸꓼ ꓗꓪ ꓔꓬ ꓪ ꓡꓰ ꓕꓽ ꓠꓲꓹ ꓘꓪ ꓫꓵ ꓠ ꓔ ꓫꓸ ꓟꓴ ꓠ ꓗꓹ꓿ ꓣꓳ ꓠꓬ ꓟꓲ ꓠꓯ ꓪꓰ ꓤ ꓡꓰ ꓥ꓿ ꓮ ꓡꓲꓳ ꓐꓯ ꓠꓬ ꓟꓲ ꓠꓯ ꓗꓪ ꓠꓬ ꓜꓰꓽˍ ꓟ ꓡꓳ ꓒꓱ ꓟꓽ ꓙꓳ꓿ ꓐꓶ ꓬꓲ ꓦꓲ ꓗꓪ ꓔꓬ ꓪ ꓥ ꓟꓲ ꓥꓪ ꓢꓲ ꓔꓬ ꓪ ꓥ ꓟꓲ ꓳꓸ ꓑꓽ ꓟ ꓣꓳ ꓦꓲ ꓥꓳ꓿ ꓣꓳ ꓠꓬ ꓕꓲ ꓑꓹ ꓤ ꓣꓳ ꓦꓲ ꓚꓵ ꓚꓵ ꓠꓬ ꓟꓴꓽ ꓗꓪ ꓕꓯꓽ ꓢꓲ ꓗꓪ ꓢꓲ ꓥ ꓟ ꓑꓶꓸ ꓓꓴ ꓟꓲ ꓠꓯ ꓗꓪ ꓠꓽ ꓕꓲ ꓑꓹ ꓤ ꓥ ꓠꓬꓲ ꓜꓽ ꓪ ꓓꓳ ꓪ꓿ ꓬꓰ-ꓢꓴ ꓡꓰ ꓪꓽ ꓘꓴ ꓟꓸ ꓖꓶˍ ꓟ ꓗꓪ ꓟ-ꓕꓲ ꓕꓳ ꓶ 6 ꓕꓱ ꓗꓪ ꓕꓱ ꓡꓱ ꓐꓳ ꓔ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼˍ ꓟ ꓜꓽ ꓓꓴ ꓠꓬꓲꓸ ꓠꓬꓲ ꓥꓪ ꓠꓴꓽ ꓔꓯ ꓖꓶ ꓜꓽ ꓡꓯ ꓐꓰ ꓪꓴꓸ ꓡꓰ ꓘꓴ ꓐꓯ꓿ ꓪꓴꓸ ꓡꓰ ꓘꓴˍ ꓟ ꓠꓽ ꓮ ꓟꓶ ꓣꓳ ꓕꓲ ꓜꓴꓻ ꓟ ꓪꓴꓸ ꓡꓰ ꓘꓴ ꓠꓬꓲ ꓫꓵꓽ ꓥ꓿ ꓪꓴꓸ ꓡꓰ ꓘꓴˍ ꓟ ꓦꓬꓼ ꓠꓬꓲ ꓠꓯꓸꓼ ꓗꓪ ꓐꓲ ꓕꓲ ꓫꓵꓽ ꓥ꓿ ꓠꓬꓲꓸ ꓟꓲ ꓜꓽ ꓓꓴ ꓠꓬꓲꓸ ꓟꓲ ꓖꓶ ꓡꓯ꓾ ꓫꓸ ꓠꓯ ꓜꓽ ꓓꓴ ꓫꓸ ꓠꓯ ꓖꓶ ꓡꓯ꓾ ꓪꓴ-ꓢ ꓔꓯ ꓕꓱ ꓡꓱ ꓓꓰꓽˍ ꓟ ꓮ ꓟꓶ ꓣꓳ ꓜꓶꓻ ꓦꓬꓼ ꓠꓬꓲ ꓗꓪ ꓕꓱ ꓗꓪ ꓡꓳ ꓒꓱ ꓗꓪ ꓔꓬ ꓢꓴ ꓕꓱ ꓡꓱ ꓥꓳ꓿ ꓪꓽ ꓚꓲ ꓪꓽ ꓐꓽ ꓗꓪ ꓮ ꓑ ꓮ ꓬꓯꓼ ꓦꓬꓼ ꓠꓬꓲ ꓗꓪ ꓠꓯ ꓜꓻ ꓟ ꓒꓱ ꓙꓳ꓾ ꓜꓻ ꓑ ꓗꓳꓹ ꓙꓳ꓾ ꓜꓻ ꓟ ꓢꓶꓽ ꓕꓱ ꓟꓴ ꓟꓯꓻ ꓞꓳꓽ ꓮꓽ ꓤ ꓠꓲ ꓳꓸ ꓟ ꓔꓲꓸ ꓠꓬꓲ ꓗꓹ ꓔ꓿ ꓣꓳ ꓔꓯ ꓜꓻ ꓟ ꓒꓱ ꓟꓽ ꓙꓳ꓾ ꓜꓻ ꓑ ꓗꓳꓹ ꓟꓽ ꓙꓳ꓿ ꓖꓳ ꓡꓱ ꓥ ꓟꓲ ꓕꓲ ꓠꓬꓲ ꓡꓰ ꓕꓲ ꓠꓬꓲ ꓠꓯꓼ ꓕꓲ ꓤ꓾ ꓟꓳꓼ ꓡꓳ ꓕꓲ ꓤ꓾ ꓟꓶ ꓘꓶꓽ ꓕꓲ ꓤ ꓟ ꓠꓽ ꓠꓲ ꓡꓱꓸ ꓓꓴ ꓟꓽ ꓙꓳ꓿ ꓮ ꓕꓯ ꓥ ꓟꓲ ꓟꓽ ꓦꓰꓼ ꓟꓷꓼ ꓟꓷꓼ ꓜꓽ ꓪ ꓠꓬꓲ ꓪꓴ-ꓢ ꓔꓯ ꓫꓸ ꓟꓴ꓿ ꓕꓳ ꓟ ꓠꓬ ꓜꓽ ꓓꓴ ꓖꓪꓽ ꓓꓴ꓾ ꓖꓪꓽ ꓓꓴ ꓐꓯˍ ꓟ ꓠꓬ ꓟꓽ ꓖꓪꓽ ꓖꓪꓽ ꓖꓰ ꓚꓳ ꓫꓵꓽ ꓫꓸ ꓡ ꓟꓶ ꓫꓸ ꓡ ꓖꓰ ꓚꓳ ꓮ ꓡꓲ ꓟ ꓡꓰ ꓟꓽ ꓟꓳꓻ꓿ ꓮ ꓡꓲ ꓕꓲ ꓣꓳ ꓥ ꓟꓲ ꓢꓲꓽ ꓒ ꓕꓲ ꓜꓲꓽ ꓡꓰ ꓐꓯ ꓠꓲ ꓐꓬꓱꓼ ꓡꓱꓼ ꓤ ꓐꓬꓱꓼ ꓡꓱꓼ ꓖꓪꓽ ꓢꓲ ꓔꓶꓽ ꓙꓳˍ ꓟ ꓕꓲ ꓔꓲ ꓥ ꓪ꓿ ꓕꓱ ꓡꓱ ꓔ ꓟ ꓑꓶꓸ ꓓꓴ ꓔꓬ ꓖꓴ ꓖꓪꓽ ꓓꓴ ꓜꓽ ꓓꓴ ꓙꓳˍ ꓕꓯ ꓠꓲꓹ ꓘꓪ ꓫꓵ ꓛꓵˍ ꓡꓳ꓿ ꓕꓱ ꓟ ꓠꓬ ꓣꓳ ꓪꓴ-ꓢ ꓤ ꓠꓱ ꓐꓴ ꓠꓲꓹ ꓘꓪ ꓫꓵ ꓠ ꓔ ꓟ ꓥ ꓪ ꓐꓰ ꓪꓴꓸ ꓟ ꓕꓲ ꓘꓶꓽ ꓥꓳ꓿ ꓝꓮꓲ ꓕꓲ ꓘꓶꓽ ꓟ ꓠꓬ ꓡꓲ ꓘꓶꓽ ꓕꓲ ꓘꓶꓽ ꓟ ꓠꓬ ꓕꓲ ꓦꓲ ꓡ ꓞꓳ ꓒꓬꓱꓼ ꓡ ꓠꓬꓲ ꓪꓴ-ꓢ ꓔꓯ ꓫꓸ ꓟꓴ꓿ ꓟꓴꓽ ꓖꓪ 68 ꓕꓱ 6 ꓝꓲꓸ ꓗꓪ ꓕꓱ ꓡꓱ ꓐꓳ ꓔ꓿ ꓪꓴ-ꓢ ꓡꓰ ꓦꓲ ꓟꓽ ꓙꓳ ꓢꓴ ꓔꓯ ꓔꓬ ꓖꓴ ꓖꓶˍ ꓡꓳ꓿ ꓡꓳꓸ ꓔ ꓢꓴ ꓔꓯ ꓧꓳꓽ ꓓꓳ ꓡ ꓢꓲ ꓶꓼ ꓛꓳ ꓝꓲˍ ꓡꓳ꓿ ꓖꓳ ꓡꓱ ꓥ ꓟꓲ ꓒꓳꓹ ꓔꓳ ꓢꓴ ꓠꓽ ꓟꓶꓽ ꓞꓹ ꓔꓶꓸˍ ꓟ ꓟꓵꓽ ꓗꓪ ꓔꓬ ꓪˍ ꓥꓳ꓿ ꓪꓴ-ꓢ ꓡꓰ ꓦꓲ ꓟꓽ ꓙꓳ ꓢꓴ ꓔꓯ ꓦꓲ ꓙꓳ ꓗꓪ ꓙꓳ ꓡ ꓝꓲ꓿ ꓦꓲ ꓢꓲ ꓟ ꓟꓽ ꓙꓳ꓾ ꓦꓲ ꓢꓲ ꓒꓽ ꓟꓽ ꓙꓳ ꓢꓴ ꓕꓲ ꓜꓴꓻ ꓟ ꓔꓯ ꓦꓲ ꓢꓲ ꓒꓽ ꓦꓲ ꓢꓲ ꓟ ꓙꓳ ꓡ ꓝꓲ꓿ ꓠꓬꓲꓸ ꓟꓲ ꓣꓳ ꓮꓽ ꓙꓵ ꓢꓴ ꓮꓽ ꓐꓽ ꓦꓲ ꓗꓪ ꓚꓳꓸ ꓓꓳ ꓡ ꓕꓽ ꓬꓲ ꓑꓸ ꓔꓲꓸ ꓤ ꓓꓳ ꓗꓽ ꓡ꓿ ꓥ ꓠꓴꓽ ꓖꓶ ꓡꓰ ꓥꓳ꓿ ꓮꓽ ꓐꓽ ꓮ ꓟ ꓦꓲ ꓗꓪ ꓚꓳꓸ ꓓꓳ ꓡ꓾ ꓐꓶꓽ ꓟꓵꓽ ꓗꓪ ꓚꓳꓸ ꓔ ꓑꓳꓸ ꓓꓳ ꓡ ꓕꓽ ꓠꓽ ꓕꓲ ꓟ ꓔꓵꓸ ꓖꓰ ꓚꓪ ꓥꓳ꓿ ꓖꓳ ꓡꓱ ꓥ ꓟꓲ ꓖꓳ ꓗꓪ ꓜꓲꓻ ꓡꓯꓽ ꓘꓳ ꓕꓽ ꓖꓯ ꓕꓲ ꓦꓲ ꓡ ꓞꓳ ꓒꓬꓱꓼ ꓡ꓾ ꓦꓲ ꓢꓲ ꓟ ꓟꓲ ꓪ ꓡ꓾ ꓦꓲ ꓢꓲ ꓒꓽ ꓟꓲ ꓪ ꓡ꓾ ꓳꓸ ꓟ ꓕꓯꓽ ꓢꓲ ꓗꓪ ꓜꓽ ꓙꓳ ꓠꓱ ꓙꓳ ꓡ꓾ ꓕꓱ ꓡꓱ ꓒꓬꓱꓼ ꓡ ꓟꓽ ꓥ ꓡ꓿ ꓪꓴ-ꓢ ꓠꓬ ꓞꓳ ꓔꓲꓸ ꓪꓽ ꓔꓲꓸ ꓔꓯ ꓔꓬ ꓖꓴ ꓦꓲ ꓙꓳ ꓡ ꓝꓲˍ ꓟ ꓑꓶꓸ ꓓꓴ ꓬꓲ ꓡꓱꓽ ꓬꓲ ꓙ ꓔꓬ ꓢꓴ ꓠꓽ ꓮꓽ ꓘꓶꓸ ꓠꓽ ꓟꓽ ꓙꓳ꓿ ꓥ ꓠꓽ ꓡꓰ ꓔ ꓖꓶ ꓟꓽ ꓣꓳ ꓗꓹ ꓟꓽ ꓧꓪꓽ ꓗꓹ ꓦꓲ ꓢꓲ ꓒꓽ ꓠꓽ ꓟꓽ ꓠꓱ꓾ ꓦꓲ ꓢꓲ ꓟ ꓠꓽ ꓟꓽ ꓠꓱ ꓐꓯ ꓢꓴ ꓮꓽ ꓓꓲꓽ ꓟꓽ ꓥ ꓠꓽ ꓠꓲ ꓮ ꓡꓲ ꓟ ꓔꓯ ꓡꓰ ꓠꓲ ꓠꓴ ꓠꓲꓹ ꓫꓸ ꓓ ꓑꓳꓸ ꓠꓽ ꓠꓲ ꓪꓴ-ꓢ ꓡꓰ ꓠꓴ ꓐꓱ ꓶ ꓠꓬ ꓬꓲ ꓖꓳ ꓡꓱ ꓝꓱꓺ ꓔ ꓟ ꓕꓲ ꓟ ꓙꓳˍ ꓥꓳ꓿ ꓖꓳ ꓠꓬꓲ ꓕꓱ ꓡꓱ ꓫꓵꓽ ꓗꓹ ꓛꓲˍ ꓟ ꓦꓲ ꓙꓳ ꓗꓪ ꓙꓳ ꓚꓱꓹ ꓕꓲ ꓦꓲ ꓡ ꓞꓳ ꓒꓬꓱꓼ ꓡ ꓢꓲ ꓠꓲ ꓜꓽ ꓙꓳ ꓠꓱ ꓙꓳ ꓡ꓿ ꓜꓽ ꓙꓳ ꓠꓱ ꓙꓳ ꓡ ꓟ ꓟꓲ ꓮꓽ ꓘꓶꓸ ꓶꓼ ꓛꓳˍ ꓟ ꓥ꓿ ꓟꓴꓽ ꓗꓪ ꓗꓪ ꓚꓳ ꓪꓴ-ꓢ ꓡꓰ ꓖꓶ ꓡ ꓟ ꓡꓯꓼ ꓫꓴ꓾ ꓪꓴ-ꓢ ꓡꓰ ꓖꓶ ꓡ ꓟ ꓠꓲꓹ ꓫꓵ ꓡꓳꓽ ꓑꓶ ꓬꓲ ꓡꓯꓼ ꓪ ꓥ ꓪ꓿ ꓜꓽ ꓙꓳ ꓠꓱ ꓙꓳˍ ꓟ ꓑꓶꓸ ꓓꓴ 1 ꓕꓲ-ꓟꓳ-ꓕꓲ-ꓪꓴ ꓕꓳ ꓶ ꓠꓯꓸꓼ ꓗꓪ 5 ꓕꓱ 4 ꓝꓲꓸ ꓗꓪ ꓐꓯˍ ꓕꓯ ꓮ ꓑ ꓮꓸ ꓬꓯꓼ ꓔꓯ ꓦꓵꓻ ꓝꓱꓹ ꓖꓶ ꓢꓴ ꓠꓬ ꓡꓲ ꓑ ꓡꓲ ꓟ ꓐꓴ ꓥ ꓡꓳ꓿ ꓚꓲ ꓛꓬ ꓜꓽ ꓠꓱ ꓙꓳˍ ꓠꓬ ꓳꓸ ꓟ ꓠꓲ ꓦꓵꓻ ꓝꓱꓽ ꓠ ꓔ ꓐꓯꓳ ꓡꓯ ꓥ꓿ ꓕꓲ ꓠꓬꓲ ꓠꓬ ꓮ ꓠꓬꓲ ꓜꓽ ꓘꓹ ꓔ ꓥ ꓟꓲ ꓟꓳꓽ ꓡ ꓓꓴ ꓥꓳ꓾ ꓮ ꓠꓬꓲ ꓜꓽ ꓘꓹ ꓔ ꓥ ꓟꓲ ꓢꓯꓼ ꓐꓽ ꓓꓴ ꓥꓳ꓿ ꓢꓯꓼ ꓐꓽ ꓡ ꓕꓽ ꓚꓬꓴ ꓙ ꓢꓴ ꓔ ꓙ ꓢꓴ ꓟꓽ ꓫꓵꓻ ꓕꓲ ꓑꓹ ꓗꓪ ꓣꓱꓽ ꓙ ꓟꓳ ꓙ ꓢꓴ ꓣꓳ ꓔꓯ ꓜꓽ ꓙꓳ ꓠꓱ ꓙꓳ ꓡ ꓝꓲ ꓪꓴ-ꓢ ꓔꓯ ꓫꓸ ꓟꓳ꓿ ꓕꓱ ꓟ ꓪꓴꓸ ꓠꓬꓲ ꓣꓳ ꓜꓽ ꓥ ꓟꓲ ꓮ ꓡꓲ ꓥ ꓟꓲ ꓟꓸ ꓠꓸ ꓟ ꓜꓽ ꓐꓯ ꓓꓻ ꓟ ꓜꓽ ꓪꓴ-ꓢ ꓔꓯ ꓙꓳ ꓒꓵꓽ ꓗꓴˍ ꓟ ꓜꓽ ꓒꓬꓱꓼ ꓡ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳˍ ꓥ ꓐꓯ ꓠꓴ ꓟ ꓮꓳ ꓟ ꓠꓬ ꓡꓲ ꓘꓶꓻ ꓟ ꓥ ꓪ꓿ ꓥꓪ ꓘꓶꓻ ꓕꓲ ꓘꓶ ꓬꓲ-ꓩꓴ-ꓢꓳ 2 ꓕꓱ 8 ꓝꓲꓸ 9 ꓝꓲꓸ ꓗꓪ꓾ ꓬꓲ-ꓩꓴ-ꓢꓳ 2 ꓕꓱ 8 ꓝꓲꓸ 9 ꓝꓲꓸ ꓗꓪ ꓪꓴ-ꓢ ꓤ ꓠꓱ ꓒꓬꓱꓼ ꓡ ꓠꓬꓲ ꓫꓸ ꓟꓳ ꓐꓯˍ ꓟ ꓠꓬ ꓝꓮꓲ ꓕꓲ ꓘꓶꓽ ꓟ ꓠꓬ ꓪꓴ-ꓢ ꓤ ꓠꓱ ꓒꓬꓱꓼ ꓡ ꓠꓬꓲ ꓫꓸ ꓟꓳ ꓐꓯˍ ꓟ ꓥ ꓡꓳ꓿ ꓮ ꓡꓲꓳ ꓐꓯ ꓠꓬ ꓠꓴ ꓪꓽ ꓠꓽ ꓣꓱꓽ ꓛꓰˍ ꓐꓰ ꓙꓵꓻ ꓠꓲꓹ ꓑꓶꓸ ꓓꓴ ꓚꓬꓴ ꓟꓶˍ ꓟ ꓥ ꓡꓳ꓿ ꓕꓱ ꓟ ꓠꓽ ꓚꓲꓸ ꓛꓬ ꓗꓪ ꓐꓰ ꓟꓽ ꓥ꓾ ꓪꓴ-ꓢ ꓡꓯꓼ ꓫꓴ ꓥ ꓡꓳ꓿ ꓢꓯꓼ ꓟꓬ ꓟꓶˍ ꓟ ꓠꓬ ꓚꓲꓸ ꓛꓬ ꓟꓬꓱꓽ ꓬꓰ ꓢꓯꓼ ꓕꓵꓼˍ ꓟ ꓗꓪ ꓐꓰ ꓟꓽ ꓥ꓿ ꓖꓳ ꓡꓱ ꓠꓬꓲ ꓮꓽ ꓟˍ ꓟꓲ ꓘꓶꓽ ꓘꓹ ꓓꓴ ꓟꓽ ꓙꓳ꓿ ꓢꓯꓼ ꓟꓬ ꓝꓸ ꓟ ꓣꓱꓽ ꓛꓰ ꓬꓰ-ꓢꓴ ꓙꓵꓻ ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓬꓲ ꓒꓵꓽ ꓟꓽ ꓐꓯ ꓐꓯ ꓖꓶ ꓡ ꓪ꓿ ꓬꓰ-ꓢꓴ ꓢꓯꓼ ꓟꓬ ꓟ ꓡꓯꓼ ꓐꓳ ꓖꓳ ꓡ ꓖꓳ ꓕꓽ ꓗꓪ ꓫꓵꓻ ꓪ꓾ ꓡꓱꓼ ꓜꓴ ꓗꓪ ꓢ ꓦꓬꓼ ꓔꓵꓸ ꓗꓷ ꓪ꓿ ꓥ ꓤ ꓕꓲ ꓟ ꓢꓯꓼ ꓟꓬ ꓟ ꓠꓴ ꓪꓽ ꓔꓯ ꓖꓶˍ ꓠꓲ ꓐꓯ ꓕꓯ ꓣꓳ ꓙꓵꓽ ꓢꓲ ꓠꓬ ꓣꓴ ꓠ ꓔ ꓓꓴ ꓟ ꓥꓳ꓿ ꓕꓲ ꓗꓪ ꓙ ꓑꓶ ꓚꓪ ꓥ ꓟꓲ ꓥ ꓠꓽ ꓡꓯꓼ ꓓꓵ ꓫꓸ ꓢꓲ ꓗꓷ ꓠꓬ ꓢ ꓞꓳ ꓦ ꓪ ꓡꓰ ꓫꓸ ꓠꓬꓹ ꓠꓲ ꓐꓯ ꓕꓽ ꓠꓴ ꓪ ꓡ ꓟꓽ ꓪ꓿ ꓡꓯꓼ ꓒꓯꓹ ꓟ ꓛꓱꓽ ꓢꓲ ꓠꓲ ꓮ ꓡꓲ ꓖꓯ ꓐꓯ ꓢꓲ ꓠꓲ ꓕꓱ ꓡꓱ ꓓꓽ ꓤ ꓠꓬꓹ ꓕꓽ ꓢꓲ ꓠꓲ ꓢꓯꓼ ꓟꓬ ꓟ ꓪꓳꓸ ꓫꓵꓽ ꓥꓳ꓿ ꓪꓴ-ꓢ ꓠꓯ ꓮꓽ ꓙꓵ ꓢꓴ ꓔꓯ ꓖꓶ ꓡꓳ꓿ ꓖꓳ ꓡꓱ ꓥ ꓟꓲ ꓠꓴ ꓣꓴ ꓤ ꓐꓯ ꓟꓽ ꓣꓴ ꓤ ꓐꓯˍ ꓟ ꓬꓲ ꓟꓸ ꓟꓲ ꓟꓽ ꓕꓲ ꓪꓽ ꓡ ꓥ꓿ ꓢꓯꓼ ꓟꓬ ꓝꓸ ꓟ ꓣꓱꓽ ꓛꓰ ꓪꓴ-ꓢ ꓡꓰ ꓖꓶ ꓡ ꓢꓲ ꓣꓳꓽˍ ꓟꓲ ꓣꓴ ꓗꓴꓸ ꓡ ꓪꓴ-ꓢ ꓤ ꓠꓱ ꓒꓬꓱꓼ ꓡ꓿ ꓠꓬꓲ ꓟꓲ ꓤ ꓡꓯꓸ ꓟꓶꓽ ꓡꓯꓸ ꓕꓯ ꓞꓳ ꓡꓯꓸ ꓦꓬꓼ ꓠꓬꓲ ꓗꓪ ꓠꓴ ꓓꓵꓽ ꓙꓽ ꓠꓬꓲ ꓤ ꓖꓴ ꓡꓯꓸ ꓤ ꓟꓶ ꓡꓯꓸ ꓔ ꓟ ꓦꓬꓼ ꓠꓬꓲ ꓗꓪ ꓠꓴ ꓞꓳ ꓙꓳ ꓚꓱꓹ ꓮ ꓡꓲ ꓥ ꓡ꓿ ꓕꓱ ꓡꓱ ꓢꓪꓸ ꓠꓽ ꓔ꓿ ꓖꓳ ꓡꓱ ꓥ ꓟꓲ ꓪꓴ-ꓢ ꓤ ꓠꓱ ꓒꓬꓱꓼ ꓡ ꓗꓸ ꓠꓯꓸ ꓪꓴꓸ ꓡꓰ ꓟꓽ ꓞꓳ ꓙꓳ ꓡ ꓪ꓿ ꓪꓴ-ꓢ ꓚꓱꓹ ꓠꓯꓸꓼ ꓗꓪ ꓦꓰꓼ ꓗꓴꓸ ꓡ꓾ ꓪꓽ ꓘꓴ ꓦꓲ ꓗꓪ ꓙꓰ ꓗꓴꓸ ꓡ꓾ ꓟꓴꓽ ꓖꓪꓽ ꓖꓪ ꓗꓴꓸ ꓡ꓾ ꓪꓴ-ꓢ ꓔꓯ ꓟꓬꓱ ꓓꓳꓽ ꓖꓶ ꓗꓴꓸ ꓡ꓾ ꓳꓸ ꓟ ꓑꓶꓸ ꓓꓴ ꓪꓴ-ꓢ ꓔꓯ ꓫꓸ ꓟꓴ꓿ ꓪꓴ-ꓢ ꓤ ꓠꓱ ꓒꓬꓱꓼ ꓡ ꓟ ꓠꓬ ꓟꓲ ꓠꓯˍ ꓟꓲ ꓶꓼ ꓛꓳ ꓓꓴ ꓟꓴꓽ ꓗꓪˍ ꓟꓲ ꓕꓲ ꓞꓲꓼ ꓕꓲ ꓑ ꓢꓯꓼ ꓟꓬ ꓝꓸ ꓟꓶ ꓪꓴ-ꓢ ꓐꓰ ꓕꓲ ꓪꓺꓼ ꓔꓬ ꓓꓴ ꓥ ꓪ꓿ ꓖꓳ ꓡꓱ ꓠꓬꓲ ꓬꓲ-ꓫꓲ-ꓚꓲ ꓕꓳ ꓶ 18 ꓕꓱ 24 ꓝꓲꓸ ꓗꓪ ꓕꓱ ꓡꓱ ꓐꓯˍ ꓥ꓿ ꓧꓶꓸ ꓕꓯ ꓙꓵꓽˍ ꓟ ꓬꓰˍ ꓥ ꓟꓲ ꓗꓸ ꓠꓯꓸ ꓟꓽ ꓙꓵꓽˍ ꓟ ꓬꓰ ꓡ ꓠꓬ ꓧꓶꓸ ꓕꓯ ꓟ ꓔꓯ ꓟꓽ ꓢꓪꓸ ꓪ꓾ ꓗꓸ ꓠꓯꓸ ꓟ ꓔꓯ ꓢꓪꓸ ꓥ꓿ ꓧꓶꓸ ꓕꓯ ꓞꓳ ꓡ ꓞꓳ ꓗ ꓡ ꓬꓰ ꓢꓲ ꓠꓲ ꓙꓲꓻ ꓒꓶꓽ ꓓꓳ ꓟꓴꓽ ꓘꓴ ꓛꓲ ꓮꓲ ꓖ ꓟꓽ ꓙꓳ ꓞꓳ ꓡ ꓞꓳ ꓗ ꓡ ꓡ ꓔꓶ ꓬꓰ ꓔꓶ ꓙꓳˍ ꓥ ꓟꓲ ꓗꓸ ꓠꓯꓸ ꓪꓴ-ꓢ ꓙ ꓖꓴ ꓗꓪ ꓧ ꓧꓹ ꓐꓰ ꓕꓱ ꓡꓱ ꓚꓱꓹ ꓬꓲꓼ ꓡ ꓕꓽ ꓧꓶꓸ ꓕꓯ ꓟ ꓔꓯ ꓟꓽ ꓢꓪꓸ꓾ ꓮ ꓟꓶ ꓟ ꓔꓯ ꓢꓪꓸ ꓥꓳ ꓐꓯˍ꓿ ꓳꓸ ꓟ ꓠꓬ ꓬꓲ-ꓫꓲ-ꓚꓲ ꓕꓳ ꓶ 18 ꓕꓱ 24 ꓝꓲꓸ ꓗꓪ ꓕꓱ ꓐꓳ ꓔ꓿ ꓠꓬꓲꓸ ꓟꓲ ꓣꓳꓽ ꓮꓽ ꓙꓵ ꓢꓴ ꓥ ꓟꓲ ꓕꓲ ꓐꓱ ꓟ ꓠꓬ ꓧꓶꓸ ꓕꓯ ꓟꓸ ꓟꓽ ꓠ ꓪꓴꓸ ꓟꓽ ꓠ ꓢꓴ ꓡꓯꓼ ꓧꓹ ꓒꓳꓹ ꓔꓳꓹ ꓢꓴ ꓪꓴ-ꓢ ꓔꓯ ꓟꓽ ꓢꓷꓸ ꓢꓴ ꓠꓲꓹ ꓫꓵˍ ꓟ ꓡꓰ ꓐꓰ ꓞꓳ ꓙꓳ ꓢꓴ ꓥꓳ꓿ ꓖꓳ ꓡꓱ ꓥ ꓟꓲ ꓮ ꓟꓶ ꓪꓴ-ꓢ ꓤ ꓠꓱ ꓒꓬꓱꓼ ꓡ ꓢꓲ ꓪꓴ-ꓢ ꓦꓲ ꓗꓪ ꓕꓱ ꓡꓱ ꓠꓬꓹ ꓗꓴꓸ ꓡ ꓠꓬꓲ ꓔꓬ ꓐ ꓡ ꓠꓬꓲ ꓟꓸ ꓟꓲ ꓠ ꓠꓹ ꓐ ꓡ ꓠꓬꓲ ꓪꓴ-ꓢ ꓪꓴꓽ ꓠꓴ ꓔꓯ ꓘꓶꓻ ꓫ ꓟꓳ꓿ ꓥꓪ ꓟꓽ ꓪꓴꓸ ꓡꓰ ꓐꓯ ꓠ ꓔ ꓐꓷ꓿ ꓝꓮꓲ ꓛꓳ ꓘꓶꓻ ꓕꓲ ꓘꓶ ꓟꓴꓽ ꓖꓪ 121 ꓕꓱ 8 ꓝꓲꓸ ꓗꓪ 121 ꓕꓱ 8 ꓝꓲ ꓮ ꓟꓶ ꓗꓪ ꓐꓰ ꓮ ꓕꓯˍ ꓟꓲ ꓠꓴ ꓓꓵꓽ ꓓꓵꓽ ꓓꓳ ꓓꓳ ꓬꓰˍ ꓟ ꓗꓪ ꓬꓲꓻ ꓧꓳꓽ ꓧꓪꓽ ꓡꓰ ꓔ ꓙ ꓥꓳ꓿ ꓠꓬꓲꓸ ꓟꓲ ꓣꓳꓽ ꓜꓳꓻ ꓟ ꓕꓲ ꓠꓬꓲ ꓡꓰ ꓕꓲ ꓠꓬꓲ ꓟꓳꓻ ꓓꓳ ꓒꓴ ꓜꓶꓽ ꓟꓴꓽ ꓕꓳ ꓜꓶꓽ ꓢꓷꓸ ꓠꓲ ꓒꓴꓽ ꓤ ꓒꓴꓽ ꓖꓰ ꓚꓳ ꓠꓬ ꓟꓳꓻ ꓓꓳ ꓜꓶꓽ ꓙ ꓖꓴ ꓫꓱꓽ ꓢꓲ ꓖꓰ ꓫꓵꓽ ꓔꓯ ꓠꓽ ꓮ ꓡꓳ ꓒꓱ ꓗꓪ ꓠꓽ ꓕꓱ ꓟ ꓠꓽ ꓬꓯꓼ ꓑ ꓥ ꓐꓷ ꓑ ꓗꓸ ꓥ ꓐꓷ ꓮꓸ ꓫꓵ ꓧꓪ ꓚꓪ ꓠꓲꓹ ꓕꓱ ꓡꓱ ꓐꓯ ꓡ ꓪ꓿ ꓖꓳ ꓡꓱ ꓠꓬ ꓮ ꓡꓲ ꓟ ꓟꓶ ꓣꓳ ꓜꓶꓻ ꓣꓳ ꓦꓬꓼ ꓠꓬꓲ ꓗꓪ ꓠꓬ ꓠꓴ ꓡꓲ ꓧꓳ ꓦꓬꓼ ꓜꓶꓽ ꓥ ꓡꓲ ꓧꓳ ꓦꓲ ꓗꓪ ꓜꓶꓽ ꓕꓲ ꓙꓱ ꓡꓱ ꓟꓲ ꓦꓬꓼ ꓡꓰ ꓔꓶꓽ ꓙꓳ꓿ ꓟꓳꓻ ꓓꓳ ꓫꓵꓸ ꓢꓴ ꓟ ꓬꓲ ꓠꓶ ꓟ ꓪꓴꓸ ꓔꓲꓸ ꓑ ꓡ ꓥꓳ ꓐꓯ ꓒꓵꓽ ꓮꓽ ꓙꓵ ꓕꓲ ꓦꓲ ꓟ ꓖꓴ ꓡꓰ ꓓꓳ꓿ ꓟꓳꓻ ꓓꓳ ꓟꓴꓽ ꓕꓳ ꓫꓵꓸ ꓢꓴ ꓟ ꓥ ꓟꓲ ꓪꓴꓸ ꓠꓶ ꓟ ꓗꓪ ꓕꓲ ꓜꓶꓻ ꓗꓷ ꓢꓲ ꓧꓪ ꓟꓽ ꓛꓵꓽ ꓗꓷ ꓐꓯ ꓙꓳ꓿ ꓮꓸ ꓔꓳꓸ ꓜꓲ ꓘꓴ ꓗꓪ ꓕꓯ ꓗꓷ ꓓꓳ ꓪꓴꓸ ꓗꓪ ꓫꓵꓽ ꓗꓽ ꓓꓳ ꓕꓲ ꓡꓱ ꓥꓳ ꓡꓯ꓿ ꓮ ꓟꓶ ꓣꓳ ꓠꓬ ꓫꓵꓻ ꓟ ꓠꓬ ꓢ ꓢ ꓥꓳ꓿ ꓠꓬ ꓢꓶꓽ ꓠꓬꓲ ꓠꓹ ꓟꓽ ꓜꓳꓽ ꓠꓬ ꓕꓲ ꓟꓬ ꓝꓲꓸ ꓗꓪ ꓒꓵꓽ ꓪꓴꓸ ꓗꓪ ꓖꓴ ꓡ ꓓꓴ ꓥꓳ꓿ ꓫꓵꓸ ꓟꓽ ꓜꓳꓽ ꓬꓰ ꓠꓬ ꓢꓳ ꓟꓳ ꓓꓳ ꓟ ꓔꓯ ꓔꓷꓹ ꓙꓴꓽ ꓧꓳꓹ ꓪꓴꓸ ꓗꓪ ꓛꓲ ꓪꓵꓽ ꓡꓯꓼ ꓪꓵꓽ ꓘꓳꓹ ꓠꓲ ꓟꓽ ꓫꓵ ꓐꓯ ꓡꓰ ꓮꓸ ꓓꓲꓽ ꓫꓸ ꓙꓵ ꓓꓴ ꓥ꓿ ꓮ ꓟꓶ ꓣꓳ ꓜꓶꓻ ꓦꓬꓼ ꓠꓬꓲ ꓗꓪ ꓕꓱ ꓡꓱ ꓔ ꓟ ꓥꓳ꓿ ꓮꓽ ꓠꓱ ꓮ ꓑ ꓮꓸ ꓬꓯꓼ ꓦꓬꓼ ꓠꓬꓲ ꓗꓪ ꓠꓽ ꓙꓽ ꓥꓳꓽ ꓔꓳꓹ ꓶꓻ ꓟꓯ ꓡꓲ ꓛꓲ ꓟꓲ ꓗꓪ ꓙ ꓖꓴ ꓫꓱꓽ ꓪꓴꓸ ꓠꓬꓲ ꓙꓲ ꓣꓳ ꓓꓴ ꓟꓽ ꓙꓳ꓿ ꓮ ꓟꓶ ꓣꓳ ꓜꓶꓻ ꓣꓳ ꓦꓬꓼ ꓠꓬꓲ ꓗꓪ ꓠꓽ ꓞꓱꓽ ꓗ ꓡ ꓒꓴꓽ ꓗ ꓡ ꓠꓬꓲꓸ ꓛꓲ ꓠꓬꓲꓸ ꓛꓲ ꓕꓲ ꓑꓸ ꓠꓲ ꓠꓬ ꓢꓶꓽ ꓕꓲ ꓟꓬ ꓕꓲ ꓟꓬ ꓞꓲ ꓗꓪ ꓙꓲ ꓚꓪ ꓟ ꓦꓬꓼ ꓠꓬꓲ ꓥꓳ꓿ ꓫꓵꓻ ꓓꓴ ꓟ ꓟꓲ ꓑ ꓕꓲ ꓗꓪ ꓔ ꓟ ꓥꓳ꓿ ꓕꓲ ꓠꓶꓸ ꓙꓳ ꓥꓳ ꓐꓯ ꓠꓬ ꓡꓯꓼ ꓒ ꓟ ꓕꓲ ꓔ ꓙꓳ ꓥꓳ ꓐꓯ ꓖꓪ ꓟꓽ ꓥ ꓕꓲ ꓖ ꓧꓹ ꓟꓶꓽ ꓗ ꓟ ꓕꓲ ꓥꓳ꓿ ꓕꓱ ꓡꓱ ꓫꓵꓽ ꓦꓬꓼ ꓠꓬꓲ ꓗꓪ ꓪꓴ-ꓢ ꓡꓰ ꓬꓲ ꓛꓲ ꓡꓯꓼ ꓟꓽ ꓘꓴ ꓬꓲ ꓝꓲ ꓠꓴ ꓔꓯ ꓥꓪ ꓔꓯ ꓟꓬ ꓢꓶꓽ ꓟꓽ ꓑꓳ ꓡꓰ ꓝꓲ ꓠꓻ ꓑꓳ ꓛꓲ ꓒꓯꓹ ꓡꓯꓼ ꓒꓯꓹ ꓮꓽ ꓙꓵ ꓟꓽ ꓐꓬ ꓡꓰ ꓠꓽ ꓣꓳ ꓪꓴ-ꓢ ꓡꓰ ꓣꓳ ꓔꓯ ꓦꓵꓻ ꓙ ꓔꓬ ꓠꓴ ꓓꓵꓽ ꓓꓵꓽ ꓓꓳ ꓓꓳ ꓬꓰˍ ꓟ ꓗꓪ ꓓꓵꓽ ꓡ ꓥ ꓟꓲ ꓓꓳ ꓙꓰˍ ꓥ ꓟꓲ ꓪꓴ-ꓢ ꓡꓰ ꓠꓴ ꓔꓯ ꓗꓪꓽ ꓙ ꓠꓬꓲ ꓙ ꓢꓲ ꓠꓲ ꓮ ꓡꓲꓳ ꓫꓵꓽ ꓟꓳꓻ ꓓꓳ ꓫꓵꓸ ꓥ ꓟꓲ ꓮ ꓡꓲꓳ ꓫꓵꓽ ꓗꓪ ꓙꓰˍ ꓥ ꓟꓲ ꓙꓲ ꓣꓳ ꓓꓴ ꓗꓪ ꓐꓰ ꓪꓴ-ꓢ ꓡꓰ ꓬꓲ ꓟꓴꓽ ꓗꓪ ꓝꓲ ꓓꓴ ꓝꓲ ꓢꓲ ꓠꓴ ꓔꓯ ꓥꓪ ꓔꓯ ꓚꓬꓴ ꓙ ꓟꓽ ꓑꓶꓸ ꓓꓴ ꓪꓴ-ꓢ ꓔꓯ ꓫꓸ ꓟꓴ꓿ ꓥꓪ ꓠꓬꓲꓸ ꓟꓲ ꓗꓪ ꓛꓲ ꓪꓴ-ꓢ ꓑꓶꓸ ꓓꓴ ꓢꓯꓸ ꓔꓬ ꓪ ꓟꓳꓻ ꓓꓳ ꓫꓵꓸ ꓥ ꓟꓲ ꓟꓳꓻ ꓕꓳ ꓫꓵꓸ ꓥ ꓟꓲ ꓔꓬ ꓪ ꓟꓽ ꓑꓶꓸ ꓓꓴ ꓪꓴ-ꓢ ꓠꓴ ꓔꓯ ꓫꓸ ꓟꓴ꓿ ꓫꓵꓻ ꓡ ꓫꓵꓻ ꓡ ꓖꓶ ꓮ ꓟꓬ ꓧꓪꓸ ꓠꓲ ꓔꓳꓹ ꓜꓳꓽ ꓫꓵꓽ ꓖꓶ ꓮ ꓟꓬ ꓙꓳˍ ꓐꓷˍ ꓥꓳ꓿ ꓕꓲ ꓣꓳ ꓡꓰ ꓕꓲ ꓣꓳ ꓠꓯꓸꓼ ꓗꓪ ꓕꓲ ꓟ ꓟ ꓟꓴ ꓓꓴ ꓪ ꓕꓲ ꓗꓪ ꓡꓺꓳ꓾ ꓕꓲ ꓗꓪ ꓡꓺꓳ꓾ ꓔ ꓟ ꓔ ꓟ ꓙ ꓖꓴ ꓟ ꓣꓳ ꓣꓳ ꓗꓹ ꓣꓳ ꓮꓲ ꓔꓲ ꓫꓵ ꓖꓶꓳ꓿ ꓪꓴꓸ ꓗꓪ ꓠꓬꓲ ꓫꓵ ꓕꓲ ꓖ ꓔꓳꓸ ꓫꓵ ꓡꓰ ꓠꓬꓲ ꓢ ꓧꓪ ꓛꓲ ꓡꓰ ꓔꓳꓹ ꓜꓳꓽ ꓝꓪ꓿ ꓪꓴꓸ ꓡꓰ ꓥ ꓟꓲ ꓪꓴ-ꓢ ꓡꓰ ꓪꓴꓸ ꓗꓪ ꓟꓽ ꓠꓬꓲ ꓝꓲ ꓕꓱ ꓡꓱ ꓔꓳꓸ ꓫꓵ꓿ ꓪꓴ-ꓢ ꓠꓬ ꓣꓳ ꓔꓯ ꓙꓵꓻ ꓓꓴ ꓗꓪ ꓐꓰ ꓚꓬꓴ ꓙ ꓡ ꓙꓰ ꓙꓰ ꓡ ꓡ ꓟ ꓮꓽ ꓙꓵ ꓗꓪ ꓐꓰ ꓡꓳꓸ ꓙ ꓫ ꓙ ꓠꓬꓲ ꓪꓴ-ꓢ ꓠꓴ ꓔꓯ ꓫꓸ ꓟꓴ ꓟꓽ ꓦ ꓡꓱ ꓢꓴ ꓠꓬ ꓡꓰ ꓐꓯ ꓠ ꓔ꓿ ꓮꓽ ꓐ ꓙꓽ ꓐꓴ ꓠꓽ ꓪꓴꓸ ꓠꓶꓹ ꓙꓵꓻ ꓠꓲ ꓜꓽ ꓘꓹ ꓠꓲ ꓮ ꓠꓬꓲꓸ ꓟꓬ ꓮꓽ ꓡ ꓕꓲ ꓡꓱꓸ ꓡꓳ ꓫꓵꓽ ꓧꓪ ꓣꓳ ꓟ ꓟꓽ ꓦ ꓡꓱ ꓢꓴ ꓠꓬ ꓕꓱ ꓐꓯ ꓠ ꓔ꓿ ꓖꓳ ꓡꓱ ꓥ ꓟꓲ ꓪꓴ-ꓢ ꓠꓽ ꓪꓴ-ꓢ ꓠꓴ ꓔꓯ ꓫꓸ ꓟꓴ꓾ ꓠꓴ ꓡꓰ ꓥꓪ ꓠꓴ ꓔꓯ ꓚꓴꓽ ꓬꓲꓼ ꓢꓲ ꓠꓲꓹ ꓧꓳꓽ ꓖꓶ ꓡ ꓢꓲ ꓮ ꓡꓲ ꓙ ꓟꓴ ꓠꓹ ꓟ ꓟꓲ ꓕꓱ ꓡꓱ ꓖꓶ ꓡ ꓠꓬꓲ ꓪꓴ-ꓢ ꓠꓴ ꓔꓯ ꓫꓸ ꓟꓴ ꓐꓰ ꓐꓯ ꓙꓲꓽ ꓙꓳ ꓥ꓿ ꓮꓸ ꓫꓵ ꓘꓶꓻ ꓕꓲ ꓘꓶꓻ ꓗꓪ ꓫꓵꓻ ꓘꓶꓻ ꓕꓲ ꓘꓶꓻ ꓗꓪ ꓠꓬ ꓟꓴꓽ ꓗꓪ ꓡꓯꓼ ꓫꓴ ꓧꓪ ꓪ ꓠꓬꓲ ꓪꓴ-ꓢ ꓔꓯ ꓫꓸ ꓟꓴ ꓐꓰ ꓡꓴꓽ ꓘꓹ 16 ꓕꓱ 9 ꓝꓲꓸ ꓗꓪ ꓐꓳ ꓔ ꓡꓳ꓿ ꓡꓴꓽ ꓘꓹ ꓕꓳ ꓶ 16 ꓕꓱ 9 ꓝꓲꓸ ꓗꓪ ꓟꓽ ꓔꓱꓹˍ ꓟ ꓦꓲ ꓙꓵꓽ ꓢꓴ ꓔꓯ ꓬꓲ-ꓢꓴ ꓒꓽ ꓡꓰ ꓠꓴ ꓠꓬ ꓚꓴꓽ ꓬꓲꓹ ꓙꓳ ꓙꓳˍ ꓡꓰ ꓬꓲ ꓗꓴˍ ꓐꓷ ꓐꓯ ꓖꓶˍ ꓡꓳ꓿ ꓮ ꓡꓲꓳ ꓐꓯ ꓠꓬ ꓟꓲ ꓠꓯ ꓤ ꓐꓴ ꓠꓽ ꓠꓬꓲ ꓟꓳꓻ ꓓꓴ ꓤ ꓠꓱ ꓐꓴ ꓢꓲ ꓟꓽ ꓞꓲ ꓚꓴꓽ ꓬꓲꓹ ꓣꓱꓽ ꓗꓪ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓒꓴ ꓤ ꓫꓵꓻ ꓤ ꓔꓯ ꓦ ꓡꓱ ꓟꓽ ꓓ ꓟ ꓦꓬꓼ ꓠꓬꓲ ꓛꓲ ꓡ ꓕꓯ ꓕꓲ ꓞꓲꓼ ꓕꓲ ꓑ ꓟ ꓦꓲ ꓗꓪ ꓠꓴ ꓪꓽ ꓔꓯ ꓘꓳ ꓣꓴ ꓓꓵꓽ ꓡꓰ ꓠꓹ ꓟ ꓟꓽ ꓙꓲ ꓫꓬꓹ ꓟ ꓒꓴ ꓤ ꓫꓵꓻ ꓤ ꓗꓪ ꓐꓰ ꓗꓪ ꓛꓳꓽ ꓑ ꓐꓯˍ꓿ ꓠꓬꓲꓸ ꓟꓲ ꓣꓳ ꓔꓯ ꓟꓲ ꓠꓯ ꓗꓪ ꓕꓱ ꓡꓱ ꓢꓯꓸ ꓔꓬ ꓝꓸ ꓟ ꓠꓬ ꓟꓴꓽ ꓗꓪ ꓗꓪ ꓒꓵꓽ ꓶ ꓫꓸ ꓤ ꓠꓹ ꓟ꓾ ꓟꓴꓽ ꓗꓪ ꓡꓯꓼ ꓫꓴ ꓧꓪ ꓤ ꓠꓹ ꓟ꓾ ꓢꓯꓼ ꓟꓬ ꓝꓸ ꓟꓶˍ ꓟ ꓠꓬ ꓛꓱꓼ ꓡꓱꓼ ꓐꓱ ꓗꓪ ꓟꓲꓽ ꓬꓰ ꓢꓴ ꓟꓸ ꓟꓲ ꓗꓪ ꓡꓳꓸ ꓠꓬꓹ ꓔꓯ ꓠꓯꓼ ꓠꓯꓼ ꓚꓳꓸ ꓟꓶꓽ ꓘꓶꓽ ꓬꓲꓼ ꓡꓰ ꓕꓲ ꓒꓯꓼ ꓫꓵꓻ ꓘꓶꓽ ꓗꓪ ꓢꓲ ꓥꓪꓽ ꓙꓵꓹ ꓕꓲ ꓙꓵꓹ ꓬꓲꓼ ꓡꓰ ꓕꓲ ꓒꓯꓼ ꓥ ꓪ꓿ ꓖꓳ ꓡꓱ ꓥ ꓟꓲ ꓟꓴꓽ ꓗꓪ ꓡꓯꓼ ꓫꓴ ꓟꓬꓱ ꓓꓳꓽ ꓪꓴꓸ ꓛꓴꓽ ꓐꓯˍ ꓟ ꓠꓽ ꓠꓲ ꓠꓬꓲꓽ ꓘꓳꓹ ꓡꓱ ꓕꓳ ꓕꓳ ꓶ 9 ꓕꓱ 6 ꓝꓲꓸ 7 ꓝꓲꓸ ꓗꓪ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶˍ ꓡꓳ꓿ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶˍ ꓡꓳ ꓐꓯˍ꓿ ꓳꓸ ꓟ ꓠꓬ ꓡꓯꓼ ꓫꓴ ꓟ ꓠꓽ ꓠꓲ ꓪꓴꓽ ꓪꓴꓽ ꓣꓴ ꓣꓴ ꓙꓳˍ ꓥ ꓐꓱ ꓫꓵꓽ ꓬꓲ ꓟꓸ ꓟꓲꓽ ꓥ ꓪ꓿ ꓖꓳ ꓡꓱ ꓥ ꓟ ꓑꓶꓸ ꓓꓴ ꓣꓳ ꓔꓯ ꓥ ꓟꓲ ꓕꓱ ꓡꓱ ꓟꓴꓽ ꓗꓪ ꓡꓯꓼ ꓫꓴ ꓧꓪ ꓤ ꓝꓲ ꓢꓲ ꓠꓲ ꓕꓲ ꓒꓯꓼ ꓕꓲ ꓒꓯꓼ ꓤ ꓮꓽ ꓘꓶꓹ ꓠꓽ ꓧꓪ ꓟꓽ ꓐ ꓡ ꓥ ꓟꓲ ꓮꓸ ꓔꓲꓸ ꓔꓲꓸ ꓤ ꓕꓱ ꓡꓱ ꓧꓪ ꓤ ꓠꓹ ꓟ ꓐꓱ ꓕꓱ ꓡꓱ ꓢꓯꓸ ꓔꓬ ꓝꓲ ꓫꓵꓻ ꓡ ꓢꓲ ꓡꓱꓽ ꓙꓳ ꓔꓵꓸ ꓔ ꓠꓽ ꓕꓲ ꓐꓬꓹ ꓤ ꓡꓰ ꓧꓪ ꓤ ꓠꓬꓹ ꓟꓽ ꓟꓶ꓿ ꓧꓪ ꓟꓽ ꓠ ꓥꓳ ꓢꓯ ꓗꓹ ꓘꓶꓽ ꓟꓽ ꓝꓲꓸ ꓣꓳ ꓫꓬ ꓠꓲ ꓔꓳꓽ ꓗ ꓡ ꓕ ꓝꓲꓸ ꓕ ꓪꓴꓸ ꓡꓰ ꓕꓱ ꓡꓱ ꓓꓵꓽ ꓙꓽ ꓓꓴ ꓙꓳ꓿ ꓕꓲ ꓧꓪꓹ ꓕꓲ ꓧꓪꓹ ꓙꓱ ꓦꓲ ꓗꓪ ꓜꓶꓽ ꓢꓲ ꓠꓲ ꓠꓲꓸ ꓐꓯꓼ ꓕꓲ ꓗꓴꓷꓼ ꓗꓪ ꓖꓰ ꓕꓽ ꓠꓽ ꓕꓲ ꓗꓪ ꓙꓳ ꓙꓱ ꓦꓲ ꓟ ꓜꓶꓽ ꓢꓲ ꓠꓲ ꓖꓪ ꓖꓸ ꓡ ꓟꓵꓽ ꓗꓪ ꓙꓰ ꓕꓽ ꓠꓴ ꓓꓵꓽ ꓙꓽ ꓠꓬꓲ ꓞꓳ ꓤ ꓠꓬꓲ ꓠꓽ ꓖꓶ ꓣꓳ ꓔꓯ ꓟꓽ ꓫꓱꓹ ꓠꓯ ꓠꓯ ꓟꓶ ꓠꓯ ꓠꓯ ꓮ ꓡꓲ ꓡꓰ ꓠꓲ ꓬꓲ ꓥꓳꓽ ꓣꓳ ꓟꓽ ꓢꓷꓸ ꓮꓸ ꓫꓵ ꓟꓽ ꓢꓷꓸ ꓕꓽ ꓪꓴꓸ ꓡꓰ ꓬꓲ ꓓꓻ ꓬꓲ ꓕꓲ ꓫꓵꓽ ꓔ ꓪꓳ ꓫꓬ ꓐꓴ ꓪꓴꓸ ꓕꓽ ꓔꓲ ꓗꓪ ꓡꓽ ꓡ ꓠꓹ ꓟ ꓪꓴꓸ ꓡꓰ ꓶꓼ ꓤ ꓣꓳ ꓟꓵꓽ ꓟ ꓔ ꓔꓲ ꓶꓼ ꓤ ꓗꓷ ꓶ ꓡꓰꓳ꓿ ꓠꓬꓲꓸ ꓟꓲ ꓧꓪꓽ ꓖꓳ ꓓꓱ ꓟꓲ ꓠꓯ ꓗꓪ ꓧꓹ ꓡꓯꓽ ꓘꓳ ꓔꓯ ꓥ ꓟꓲ ꓣꓳ ꓧꓪꓽ ꓖꓳ ꓓꓱ ꓟ ꓔꓲ ꓟ ꓢꓯꓼ ꓟꓬ ꓟ ꓓꓳ ꓡ ꓕꓲ ꓠꓬꓲ ꓟ ꓠꓬ ꓒ-ꓣ-ꓓꓲ-ꓢꓴ ꓗꓪ ꓙꓲ ꓛꓲ ꓪ ꓦ ꓦ ꓤ ꓐꓯ ꓠꓲ ꓧꓶꓸ ꓕꓯ ꓙꓰ ꓗꓷ ꓢꓴ ꓐꓴ ꓟꓬꓱꓽ ꓗꓪ ꓔꓲ ꓔꓬ ꓐꓴ ꓐꓯ ꓪ ꓡꓰ ꓐꓯ ꓠꓲ ꓪꓴꓸ ꓗꓪ ꓔꓬ ꓠꓬ ꓡ ꓡ ꓠꓲꓹ ꓫꓵˍ ꓟꓲ ꓡ ꓡ ꓟꓽ ꓠ ꓞꓳ ꓐꓴˍ ꓐꓰ ꓡ ꓢ ꓣꓳ ꓟꓸ ꓟꓲ ꓗꓪ ꓮ ꓐꓶ ꓥ ꓘꓴꓽ ꓠ ꓡꓽ ꓬꓰ ꓟꓽ ꓠ ꓖꓶ ꓠꓲ ꓡ ꓢ ꓣꓳ ꓘꓴꓽ ꓠ ꓡꓽ ꓬꓰ ꓝꓲ ꓐꓴ ꓐꓯ ꓥ ꓟꓲ ꓡ ꓢ ꓣꓳ ꓡꓽ ꓟꓽ ꓓ꓿ ꓟꓲ ꓠꓯ ꓕꓯꓽ ꓢꓲ ꓗꓪ ꓠꓬ ꓟꓳ-ꓫꓲ ꓔꓬ ꓡꓳ꓿ ꓟꓷꓽ ꓠꓷꓹ ꓝꓸ ꓢꓴ ꓔꓬ ꓡꓳ꓿ ꓳꓸ ꓟ ꓔꓯ ꓠ ꓠꓹ ꓝꓲ ꓳꓸ ꓗꓪ ꓟꓽ ꓠ ꓠꓹ ꓠꓬ ꓐꓯ ꓓꓴ ꓟꓽ ꓙꓳ ꓪ꓿ ꓕꓲ ꓗꓪ ꓡ ꓪ ꓥꓳ꓿ ꓮ-ꓐ-ꓡ-ꓦ ꓡꓰ ꓕꓱ ꓐꓯˍ ꓟꓳ-ꓫꓲ ꓐꓯˍ ꓟ ꓠꓬ ꓢꓲꓽ ꓫꓬ ꓕꓳ ꓶ ꓐꓯ ꓫꓵꓽ ꓥ ꓪ꓿ ꓟꓳ-ꓫꓲ ꓙꓳˍ ꓡꓳ ꓐꓯˍ ꓟ ꓠꓬ ꓢꓲꓽ ꓫꓬ ꓕꓳ ꓶ ꓙꓳˍ ꓡꓳ꓿ ꓟꓳ-ꓫꓲ ꓠꓬ ꓢꓲ ꓠ ꓪꓽ ꓚꓲ ꓗꓪ ꓐꓰ ꓙꓵꓽ ꓗ ꓣꓴ ꓢꓴ ꓥ꓿ ꓪꓴꓸ ꓔꓯ ꓠꓬ ꓟꓷꓽ ꓠꓷꓹ ꓝꓸ ꓢꓴ ꓙꓳˍ ꓡꓳ ꓐꓯˍ ꓟ ꓠꓬ ꓪꓴꓸ ꓟ ꓔꓯ ꓢꓲꓽ ꓫꓬ ꓕꓳ ꓶ ꓔꓯ ꓒꓶꓻ ꓫꓬꓼ ꓖꓶ ꓢꓴ ꓙꓽ ꓜꓲꓼ ꓡꓰ ꓠ ꓟꓸ ꓖꓶ ꓢꓴ ꓘꓴ ꓜꓲ ꓞꓳ ꓟꓸ ꓒ ꓙꓳˍ ꓡꓳ꓿ ꓪꓴꓸ ꓟ ꓔꓯ ꓠ ꓠꓹ ꓝꓲ ꓪꓴꓸ ꓟ ꓔꓯ ꓟꓽ ꓠ ꓠꓹ ꓠꓬ ꓕꓱ ꓗꓪ ꓡ ꓪ ꓥꓳ ꓐꓰ ꓮ-ꓐ-ꓡ-ꓦ ꓡꓰ ꓕꓱ ꓡꓱ ꓐꓯ ꓐꓷ ꓥ ꓡꓳ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓕꓲ ꓟꓬ ꓫꓵꓽ ꓗꓪ ꓡꓳꓸ ꓠꓬ ꓕꓯ ꓠꓻ ꓫꓵꓽ ꓗꓪ ꓐꓰ ꓚꓬꓴ ꓙ ꓡ꓾ ꓜꓽ ꓫꓵꓽ ꓜꓽ ꓙꓵꓽ ꓢ ꓢ ꓜꓽ ꓪ ꓡ꓾ ꓞꓳ ꓐꓳ ꓦꓲ ꓗꓪ ꓔꓬ ꓪ ꓡ꓾ ꓖꓪꓽ ꓓꓴ ꓖꓪꓽ ꓪ ꓡ꓾ ꓕꓲ ꓦꓲ ꓡ ꓞꓳ ꓒꓬꓱꓼ ꓡ꓾ ꓪꓴ-ꓢ ꓜꓽ ꓠꓱ ꓞꓳ ꓟꓳꓽ ꓕꓲ ꓪꓺꓼ ꓶꓼ ꓤ ꓫꓱꓹ ꓤ ꓘꓳ ꓣꓴ ꓟꓶ ꓓꓵꓽ ꓓꓵꓽ ꓓꓳ ꓓꓳ ꓬꓰˍ ꓟ ꓙꓵꓽ ꓗꓪ ꓪꓴ-ꓢ ꓡꓰ ꓡꓳꓸ ꓙ ꓡ꓿ ꓟꓴꓽ ꓗꓪ ꓡꓯꓼ ꓫꓴ ꓧꓪ ꓠꓹ ꓟ ꓣꓳ ꓔꓯˍ ꓟꓲ ꓠꓬꓲꓸ ꓟꓲ ꓗꓪ ꓛꓲ ꓢꓯꓸ ꓔꓬ ꓝꓲ ꓜꓶꓻ ꓙꓳ ꓟꓯꓻ ꓙꓳ ꓝꓲˍ ꓠꓬꓲ ꓪꓴ-ꓢ ꓠꓴ ꓔꓯ ꓫꓸ ꓟꓳ ꓐꓰ ꓟꓽ ꓓ ꓟꓽ ꓢ ꓕꓱ ꓡꓱ ꓐꓯ ꓙꓲꓽ ꓙꓳˍ ꓥ꓿ ꓖꓳ ꓡꓱ ꓥ ꓟ ꓑꓶꓸ ꓓꓴ ꓠꓬꓲꓸ ꓟꓲ ꓫꓸ ꓟꓴˍ ꓟ ꓑꓮꓲ ꓗꓪ ꓜꓲꓼ ꓡ ꓢꓴ ꓐꓴ ꓮ ꓡꓲ ꓕꓲ ꓣꓳ ꓥ ꓟꓲ ꓬꓲ ꓜꓲ ꓐꓰ ꓧꓪꓸ ꓛꓲ ꓢꓲ ꓠꓲ ꓑꓮꓲ ꓕꓱ ꓕꓲ ꓑꓮꓲ ꓗꓳꓸ ꓙꓰ ꓗꓸ ꓠꓯꓸ ꓬꓲ ꓐꓶꓹ ꓙꓲ ꓖꓴ ꓙꓳ ꓠꓹ ꓟ ꓪꓴ-ꓢ ꓠꓯꓸꓼ ꓗꓪ ꓟꓬꓽ ꓠꓬꓲ ꓪꓴꓽ ꓡ ꓠꓹ ꓟ ꓮꓽ ꓘꓶꓹ ꓓꓵ ꓡꓰ ꓚꓴꓽ ꓬꓲꓹ ꓓꓽ ꓟ ꓓꓶꓽ ꓢꓲ ꓠꓲ ꓑꓮꓲ ꓕꓱ ꓟ ꓬꓰ ꓓꓴ ꓬꓰ ꓡꓯ꓿ ꓟꓽ ꓥ ꓐꓯ ꓮꓽ ꓘꓶꓸ ꓢꓯꓼ ꓕꓵꓼ ꓔ ꓮꓸ ꓫꓵ ꓮꓸ ꓫꓵ ꓮꓽ ꓘꓶꓸ ꓢꓯꓼ ꓕꓵꓼ ꓔ ꓥ ꓟꓲ ꓢꓯꓼ ꓕꓵꓼ ꓔ ꓥ ꓟꓲ ꓬꓲ ꓣꓱꓽ ꓬꓯꓼ ꓖꓴ ꓟꓽ ꓙꓳ ꓕꓽ ꓬꓲ ꓟꓽ ꓢꓶꓽ ꓟꓽ ꓓꓱꓼ ꓡ ꓕꓽ ꓙꓲ ꓖꓴ ꓟꓽ ꓙꓳ꓿ ꓠꓬꓲꓽ ꓚ ꓟꓲꓽ ꓢ ꓞꓲ ꓕꓲ ꓕꓱ ꓗꓪ ꓮꓽ ꓟꓲ ꓫꓵꓻ ꓟꓲ ꓕꓲ ꓧꓪꓹ ꓐꓯ ꓗꓷ ꓟ ꓡꓰ ꓐꓰ ꓧꓶꓹ ꓫꓵ ꓧꓶꓹ ꓬꓯꓼ ꓦꓲ ꓘꓳ ꓑꓮꓲ ꓬꓰˍ ꓟ ꓦꓬꓼ ꓠꓬꓲ ꓠꓯꓸꓼ ꓗꓪ ꓑꓮꓲ ꓬꓰ ꓓꓳ ꓡꓰ ꓢꓲ ꓠꓲ ꓑꓮꓲ ꓬꓰ ꓓꓳ ꓡꓰ ꓕꓽ ꓚꓲ ꓛꓬ ꓦꓬꓼ ꓡꓰ ꓟꓽ ꓡ ꓬꓰ꓿ ꓠꓲꓽ ꓐꓬꓱꓽ ꓢꓲ ꓐꓬꓱꓽ ꓒꓬꓹ ꓠꓲꓽ ꓜꓳꓻ ꓢꓲ ꓜꓳ ꓓꓶꓽ ꓧꓶ ꓕꓱ ꓡꓱ ꓬꓰ ꓗꓷ ꓪ꓿ ꓗꓴꓸ ꓠꓬꓲ ꓣꓳ ꓥ ꓟꓲ ꓠꓲꓹ ꓟ ꓡꓶꓸ ꓪꓴ-ꓢ ꓔꓯ ꓟꓳꓸ ꓒꓳꓹ ꓬꓲꓼ ꓡꓯ꓾ ꓪꓴ-ꓢ ꓠꓯꓸꓼ ꓗꓪ ꓕꓶꓻ ꓕꓶꓻ ꓬꓲꓼ ꓡꓯ꓿ ꓮ ꓕꓯ ꓪꓴ-ꓢ ꓚꓱꓹ ꓟ ꓗꓪ ꓠꓲꓹ ꓒꓵꓽ ꓠꓲꓹ ꓡꓱ ꓡ ꓕꓽ ꓧꓶꓹ ꓫꓵ ꓧꓶꓹ ꓬꓯꓼ ꓦꓬꓼ ꓠꓬꓲ ꓗꓪ ꓢꓰꓼ ꓡꓯꓽ ꓘꓳ ꓓꓴ ꓟꓽ ꓙꓳ꓿ ꓗꓹ ꓛꓲ ꓛꓲ ꓢꓲ ꓡꓲ ꓟ ꓦꓬꓼ ꓠꓬꓲ ꓗꓳꓸ ꓪ꓿ ꓛꓴꓽ ꓙꓳ ꓢꓴ ꓔꓯ ꓪꓴ-ꓢ ꓡꓰ ꓓꓶꓽ ꓙ꓾ ꓬꓹ-ꓫꓵ ꓟꓯꓼ ꓔꓯ 185000 ꓣꓳ ꓓꓶꓽ ꓢꓰꓼ ꓗꓷ ꓬꓲ ꓖꓳ ꓡꓱ ꓒꓬꓱꓼ ꓡꓺꓳ ꓫꓵꓽ ꓥ ꓪ꓿ ꓠꓬꓲꓸ ꓟꓲ ꓠꓴ ꓐꓰ ꓥꓪ ꓥ ꓟꓲ ꓪꓴ-ꓢ ꓔꓯ ꓫꓸ ꓟꓴ ꓟ ꓑꓮꓲ ꓬꓰ ꓓꓳ ꓡꓰ ꓗꓸ ꓠꓯ ꓠꓲꓹ ꓟ ꓬꓲ ꓫꓵꓼ ꓓꓵꓽ ꓙ ꓚꓱꓹ ꓬꓲ ꓫꓵꓼ ꓪꓴ-ꓢ ꓠꓯꓸꓼ ꓗꓪ ꓕꓶꓻ ꓡ ꓕꓽ ꓠꓴ ꓜꓶꓻ ꓔꓯ ꓪꓴ-ꓢ ꓡꓰ ꓐꓲ ꓐꓲ ꓜꓲꓼ ꓜꓲ ꓗꓪꓽ ꓙ ꓡꓳꓸ ꓙ ꓥꓳ꓿ ꓑꓮꓲ ꓬꓰ ꓓꓳ ꓡꓰ ꓥ ꓟꓲ ꓮꓽ ꓟꓲ ꓫꓵꓻ ꓟꓲ ꓗꓳꓸ ꓡ ꓟ ꓗꓪ ꓡꓯꓼ ꓠꓲ ꓖꓴ ꓡꓯꓼ꓿ ꓮꓸ ꓫꓵ ꓢꓰꓼ ꓢ ꓓꓴ ꓟꓽ ꓙꓳ꓾ ꓮꓸ ꓫꓵ ꓠꓲꓹ ꓟ ꓓꓵꓽ ꓙ ꓪꓴꓽ ꓡ ꓓꓴ ꓟꓽ ꓙꓳ꓾ ꓮꓸ ꓫꓵ ꓠꓲꓹ ꓡꓱꓻ ꓡ ꓓꓴ ꓟꓽ ꓙꓳ꓿ ꓔ ꓥꓳ ꓐꓯ ꓠꓽ ꓠꓲ ꓶꓼ ꓤ ꓫꓱꓹ ꓤ ꓟꓶ ꓪ ꓟꓽ ꓓ꓿ ꓖꓳ ꓡꓱ ꓥ ꓟꓲ ꓑꓮꓲ ꓬꓰ ꓓꓳ ꓡꓰ ꓗꓸ ꓠꓯ ꓪꓴ-ꓢ ꓠꓯꓸꓼ ꓗꓪ ꓠꓯꓸ ꓦꓬꓼ ꓕꓲ ꓘꓳꓼ ꓬꓰ ꓕꓱ ꓟ ꓢꓲ ꓟꓽ ꓞꓲ ꓬꓲ ꓖꓳ ꓡꓱ ꓠꓲꓹ ꓟ ꓝꓴ ꓔꓴ ꓡ ꓢꓲ ꓠꓲ ꓦ ꓗꓪ ꓪꓴꓽ ꓡ ꓟ ꓬꓲ ꓢꓶꓽ ꓓꓱꓼ ꓡ ꓟ ꓒꓬꓱꓼ ꓡ ꓕꓽ ꓧꓶꓹ ꓫꓵ ꓧꓶꓹ ꓬꓯꓼ ꓔꓯ ꓡꓰ ꓠꓴ ꓢꓪ ꓠꓬꓲ ꓬꓲ ꓜꓶꓻ ꓠꓯꓸꓼ ꓗꓪ ꓜꓶꓻ ꓟ ꓡꓰ ꓖꓴꓽ ꓖꓴꓽ ꓡꓰ 15 ꓘꓳꓼ ꓡꓰ ꓔ ꓪꓴꓽ ꓠꓸ ꓢꓲ ꓐꓷ꓿ ꓠꓬꓲꓸ ꓟꓲ ꓠꓴ ꓔꓯˍ ꓟꓲ ꓬꓳ-ꓦ ꯊꓳ ꓶ 15 ꓕꓱ 2 ꓝꓲꓸ ꓗꓪ ꓐꓯ ꓕꓽ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳ ꓖꓶˍ ꓥꓳ ꓐꓯ ꓕꓽ ꓠꓴ ꓔꓯ ꓧꓪꓽ ꓖꓳ ꓓꓱ ꓗꓪ ꓧꓪꓸ ꓧꓪ ꓢꓯꓸ ꓔꓬ ꓝꓲ ꓢꓲ ꓜꓶꓻ ꓙꓳ ꓟꓯꓼ ꓙꓳ ꓝꓲˍ ꓥꓳ ꓐꓯˍ ꓟ ꓬꓲ ꓟꓸ ꓟꓲꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓫꓸ ꓟꓴˍ ꓟ ꓑꓮꓲ ꓕꓱ ꓟ ꓠꓯꓸꓼ ꓗꓪ ꓮ ꓟꓬ ꓫꓵꓽ ꓔꓯ ꓫꓸ ꓟꓴ ꓙꓲꓽ ꓙꓳˍ ꓟ ꓙꓵꓽ ꓠꓬ ꓣꓳ ꓐꓯ ꓗꓷꓳ꓿ ꓖꓳ ꓡꓱ ꓥ ꓟ ꓑꓶꓸ ꓓꓴ ꓣꓳ ꓥ ꓟꓲ ꓠꓲꓹ ꓟ ꓡꓶꓸ ꓕꓯ ꓪꓴ-ꓢ ꓟꓲ ꓣꓳ ꓔꓯ ꓙꓲˍ ꓟ ꓬꓰ ꓗ ꓡ ꓥꓳ꓿ ꓣꓳ ꓥ ꓟꓲ ꓙꓲꓽ ꓡꓰ ꓟꓽ ꓔ ꓠꓬ ꓪꓴ-ꓢ ꓟꓲ ꓠꓴ ꓔꓯ ꓙꓲꓽ ꓡꓰ ꓟꓽ ꓔ꓿ ꓧꓶꓹ ꓫꓵ ꓧꓶꓹ ꓬꓯꓼ ꓦꓬꓼ ꓠꓬꓲ ꓗꓪ ꓠꓬ ꓑ ꓫꓬꓼ ꓐ ꓚꓵ ꓠꓲꓹ ꓟ ꓡꓶꓸ ꓓꓳ ꓡ ꓕꓯ ꓪꓴ-ꓢ ꓠꓲ ꓥ ꓟꓲ ꓶꓼ ꓤ ꓫꓱꓹ ꓤ ꓧꓳꓽ ꓖꓶ ꓠꓬꓲꓸ ꓟꓲ ꓣꓳ ꓔꓯˍ ꓟꓲ ꓕꓱ ꓡꓱ ꓘꓳ ꓣꓴ ꓟꓶ ꓠꓹ ꓟ ꓪꓴ-ꓢ ꓗꓪ ꓐꓰ ꓶꓼ ꓥꓳ ꓙꓱꓽ ꓖꓶ ꓡ ꓝꓲ ꓐꓯ ꓢꓲ ꓟꓸ ꓟꓲ ꓕꓲ ꓗꓪ ꓠꓹ ꓥꓳ꓿